ꓮꓽ ꓙꓵ ꓧꓪ ꓧꓪ ꓥꓪ ꓠꓴ ꓪꓽ ꓛꓱꓽ ꓔꓯ ꓟꓳꓸ ꓖꓶ ꓧꓪ ꓧꓪ ꓔꓲ ꓔ ꓪꓽ ꓔꓲ ꓔꓳ꓿ ꓮ ꓡꓲ ꓠꓬꓲ ꓠꓬꓲꓸ ꓠꓬꓲ ꓣꓳ ꓕꓲ ꓗꓪ ꓣꓳ ꓡꓲ ꓣꓳ ꓫꓵꓽ ꓣꓳ ꓪ ꓐꓰ ꓕꓲ ꓜꓲ ꓡꓯꓽ ꓘꓳ ꓕꓯ ꓠꓬ ꓣꓳ ꓘꓹ ꓗꓪ ꓜꓲ ꓡꓯꓽ ꓘꓳ ꓥ ꓫꓱ ꓫꓱ ꓟꓲ ꓠꓲꓹ ꓟ ꓠꓯꓸ ꓖꓳ ꓡꓱ ꓔꓲ ꓗꓹ ꓐꓷ꓿ ꓮꓸ ꓫꓵ ꓑꓶꓸ ꓓꓴ ꓥ ꓐꓯ ꓕꓯ ꓣꓳ ꓡꓲ ꓢꓴ ꓥꓳ ꓣꓳ ꓫꓵꓽ ꓥꓳ ꓕꓲ ꓙ ꓧꓳ ꓪ ꓓꓴ ꓕꓯ ꓙ ꓧꓳ ꓪ ꓕꓯ ꓠꓬ ꓮ ꓗꓪ ꓛꓲ ꓥ ꓟꓲ ꓠꓲꓹ ꓗꓪ ꓫꓵ ꓓꓴ ꓓꓽ ꓟ ꓪꓴꓸ ꓡꓰ ꓗꓹ ꓥ꓿ ꓖꓳ ꓡꓱ ꓠꓲ ꓟꓶ ꓙꓲ ꓠꓽ ꓗꓪ ꓙꓰ ꓐꓯ ꓮ ꓗꓪ ꓟꓶ ꓥ ꓣꓳ ꓡꓲ ꓢꓴ ꓔꓬ ꓟꓲ ꓗꓪ ꓛꓲ ꓐꓰ ꓣꓳ ꓥꓳ ꓣꓳ ꓫꓵꓽ ꓐꓰ ꓜꓲ ꓡꓯꓽ ꓘꓳ ꓕꓲ ꓫꓵꓽ ꓟꓲ ꓗꓪ ꓔꓬ ꓪ ꓐꓰ ꓣꓳ ꓫꓵꓽ ꓐꓰ ꓕꓲ ꓪ ꓔꓲ ꓔꓲ ꓙ ꓡꓯꓽ ꓘꓳ ꓟꓶ ꓥ꓿ ꓖꓳ ꓟ ꓠꓬ ꓪꓴ-ꓢ ꓣꓱꓽ ꓛꓰ ꓓꓽ ꓟ ꓥꓳ꓿ ꓣꓳ ꓐꓳ ꓠꓬꓲ ꓗꓪ ꓛꓲ ꓡ ꓕꓯ ꓛꓲ ꓡ ꓕꓯ ꓢꓲ ꓜꓲ ꓙꓲ ꓘꓪ ꓤ ꓗꓪ ꓠꓬꓹ ꓗ ꓢꓲ ꓡ ꓚ ꓕꓲ ꓗꓷ ꓓꓳ ꓢꓲ ꓕꓱ ꓐꓯ ꓮ ꓕꓽ ꓟꓲ ꓟꓽ ꓢꓷ ꓟꓽ ꓥ ꓶꓹ ꓠꓷꓼ ꓕꓲ ꓟ ꓙꓳ ꓑꓲ ꓗꓰ ꓕꓲ ꓟ ꓣꓱꓽ ꓔꓯ ꓶꓹ ꓠꓷꓼ ꓕꓲ ꓟ ꓔꓲ ꓚꓵꓹ ꓞꓳ ꓪꓰ ꓗꓷ ꓗ ꓡ꓿ ꓮꓸ ꓫꓵ ꓑꓶꓸ ꓓꓴ ꓥ ꓕꓯ ꓮ ꓡꓲ ꓐꓯ ꓔ ꓕꓲ ꓫꓵꓽ ꓠꓯ ꓕꓲ ꓗꓪ ꓬꓲ ꓚꓵꓹ ꓢꓯꓼ ꓕꓲ ꓟ ꓙꓳ ꓫꓵꓽ ꓟꓽ ꓥ ꓬꓲ ꓚꓵꓹ ꓢꓯꓼ ꓕꓲ ꓟ ꓙꓳ ꓫꓵꓽ ꓪꓴꓸ ꓟ ꓮꓸ ꓫꓵ ꓥ ꓐꓯ ꓕꓽ ꓠꓬ ꓥꓪ ꓕꓲ ꓧꓪꓸ ꓗꓪ ꓣꓳ ꓝꓲ ꓓꓴ ꓐꓴ ꓦꓬꓼ ꓠꓬꓲ ꓗꓪ ꓡꓳꓸ ꓠꓬꓲ ꓕꓯ ꓡ ꓞꓳ ꓥ ꓟꓬ ꓟꓬ ꓜꓲ ꓡꓯꓽ ꓘꓳ ꓢꓲ ꓠꓲ ꓤ ꓑꓯꓹ ꓓꓳ ꓑꓯꓹ ꓟꓽ ꓥ ꓮ ꓕꓯ ꓖꓶ ꓟꓲ ꓮ ꓡꓲ ꓥ ꓬꓲ ꓙꓵꓹ ꓮ ꓟꓬ ꓫꓵ ꓥ ꓓꓴ ꓓꓴ ꓡꓰ ꓐꓰ ꓗꓹ ꓟ ꓡꓰ ꓐꓰ ꓕꓱ ꓡꓱ ꓫꓵ ꓦꓬꓼ ꓠꓬꓲ ꓔꓳꓹ ꓜꓳꓽ ꓙꓳ꓿ ꓮ ꓕꓯ ꓫꓵ ꓕꓳ ꓗꓪ ꓡꓳꓸ ꓠꓬꓲ ꓕꓽ ꓠꓬ ꓠꓲꓹ ꓐꓯ ꓟꓸ ꓟꓲ ꓠꓽ ꓘꓹ ꓟꓽ ꓑ ꓙꓽ ꓙꓲ-ꓢꓴ ꓢꓲ ꓤ ꓐꓴ ꓬꓰ-ꓢꓴ ꓔꓯ ꓙꓲ-ꓢꓴ ꓐꓴ ꓠꓯ ꓜꓲ ꓡꓯꓽ ꓘꓳ ꓙ ꓡꓯꓽ ꓘꓳ ꓝꓮꓲ ꓧꓪ ꓒꓴ ꓫꓵꓽ ꓥꓪ ꓙꓳ ꓐꓯ ꓩꓯ-ꓡꓳ-ꓫꓲ ꓐꓯ ꓓꓴ ꓟ ꓕꓱ ꓡꓱ ꓙ ꓡꓯꓽ ꓘꓳ ꓟ ꓕꓱ ꓟ ꓮꓽ ꓟꓬꓹ ꓧꓪ ꓮꓽ ꓟꓬꓹ ꓧꓪ ꓐꓳ ꓧꓳꓽ ꓔ ꓟ ꓔꓯ ꓡꓳ ꓟꓳ꓿ ꓖꓳ ꓟ ꓫꓱ ꓫꓱ ꓐꓰ ꓙ ꓡꓯꓽ ꓘꓳ ꓐ ꓠꓹ ꓟ ꓐꓰ ꓮꓽ ꓢꓳ ꓡꓰ ꓬꓲ ꓚꓵꓹ ꓢꓯꓼ ꓕꓲ ꓟ ꓙꓳ ꓟ ꓡꓰ ꓐꓰ ꓣꓱꓽ ꓔꓯ ꓶꓹ ꓠꓷꓼ ꓕꓲ ꓟ ꓔꓯ ꓡꓰ ꓞꓳꓹ ꓓ ꓟ ꓡꓰ ꓐꓰ ꓗꓷ ꓬꓰ ꓟ ꓠꓬ ꓮꓸ ꓫꓵ ꓑꓶꓸ ꓓꓴ ꓥ ꓐꓯ ꓕꓽ ꓠꓬ ꓬꓰ-ꓢꓴ ꓙꓲ-ꓢꓴ ꓑꓶꓸ ꓓꓴ ꓥ ꓡꓳ꓿ ꓮ ꓟꓯ꓿ ꓪꓴꓸ ꓟ ꓬꓲ ꓔꓯ ꓣꓳ ꓡꓳꓸ ꓠꓬꓲ ꓔ ꓬꓲ ꓒꓳꓹ ꓘꓶꓽ ꓟ ꓬꓰ-ꓢꓴ ꓙꓲ-ꓢꓴ ꓑꓶꓸ ꓓꓴ ꓥ ꓐꓷ꓿ ꓬꓰ-ꓢꓴ ꓙꓲ-ꓢꓴ ꓑꓶꓸ ꓓꓴ ꓟꓽ ꓥ ꓐꓷ ꓠꓬ ꓠꓲꓹ ꓶꓻ ꓡꓰ ꓥꓳ꓿ ꓮ ꓕꓯꓽ ꓟꓶ ꓕꓲ ꓕꓲ ꓛꓱꓽ ꓟ ꓔꓲ ꓐꓯ ꓟꓳ ꓦ ꓠꓯꓼ ꓐꓯ ꓢꓯꓼ ꓕꓲ ꓟ ꓔꓲ ꓟꓽ ꓥ ꓕꓲ ꓞꓲꓼ ꓖꓶ ꓞꓲ ꓘꓳꓼ ꓛꓲ ꓗ ꓐꓳ ꓡꓳ ꓕꓲ ꓗꓪ ꓔꓬ ꓟ ꓟꓽ ꓥ꓿ ꓖꓳ ꓡꓱ ꓥ ꓟꓲ ꓕꓲ ꓕꓲ ꓗꓪ ꓕꓲ ꓕꓲ ꓝꓲꓸ ꓔꓶꓸ ꓤ ꓗꓪ ꓬꓲ ꓧꓹ ꓙꓰ ꓟꓽ ꓐ ꓡ꓿ ꓕꓲ ꓗꓪ ꓕꓲ ꓣꓱꓽ ꓡ꓿ ꓮꓸ ꓫꓵ ꓑꓶꓸ ꓓꓴ ꓥ꓾ ꓬꓰ-ꓢꓴ ꓙꓲ-ꓢꓴ ꓑꓶꓸ ꓓꓴ ꓥ꓿ ꓮ ꓟꓯ꓿ ꓮ ꓡꓲ ꓠꓬꓲ ꓣꓳ ꓚꓲ ꓛꓬ ꓗꓪ ꓐꓰ ꓟꓽ ꓥ꓿ ꓠꓬꓲꓸ ꓠꓬꓲ ꓟꓶꓼ ꓘꓶꓽ ꓗꓪ ꓕꓲ ꓗꓪ ꓣꓳ ꓜꓲꓼ ꓛꓲ ꓡ ꓟ ꓥ ꓟꓲ ꓣꓳ ꓚꓲ ꓛꓬ ꓢꓯꓼ ꓪꓽ ꓐꓰ ꓓꓵꓽ ꓙꓽ ꓢꓲ ꓛꓲ ꓡ ꓟ ꓟꓽ ꓥ꓿ ꓠꓴ ꓚꓲ ꓛꓬ ꓗꓪ ꓓꓵꓽ ꓙꓽ ꓢꓲ ꓬꓰ ꓟ ꓟꓬꓽ ꓙꓵꓽ ꓠꓬ ꓙ ꓖꓴ ꓕꓲ ꓕꓱ ꓗꓪ ꓡꓰ ꓐꓬ ꓡꓰ ꓥꓳ꓿ ꓬꓰ-ꓢꓴ ꓙꓲ-ꓢꓴ ꓬꓲ ꓚꓲ ꓛꓬ ꓫꓵꓽ ꓫꓬ ꓟ ꓗꓪ ꓐꓰ ꓣꓳ ꓔꓯ ꓧꓳꓽ ꓟꓳꓸ ꓖꓶˍ ꓟ ꓗꓪ ꓐꓰ ꓙ ꓫꓱꓽ ꓢꓴ ꓠꓬ ꓬꓲ ꓟꓶꓽ ꓗꓪ ꓛꓲ ꓫꓱꓽ ꓡꓳꓹ ꓬꓰˍ ꓟ ꓥꓳ ꓐꓰ ꓓ-ꓪꓵ ꓘꓶꓽ ꓐꓯ ꓠꓲꓹ ꓫꓵˍ꓿ ꓖꓳ ꓡꓱ ꓠꓬꓲ ꓠꓬꓲꓸ ꓠꓬꓲ ꓕꓱ ꓗꓪ ꓙꓵꓽ ꓡ ꓟ ꓠꓬ ꓡꓲ-ꓢꓴ ꓫꓵꓽ ꓤ ꓔꓯ ꓜꓲ ꓡꓯꓽ ꓘꓳ ꓓꓴ ꓖꓶ ꓮꓽ ꓘꓶꓸ ꓥꓳ꓿ ꓖꓳ ꓟ ꓡꓯꓼ ꓖꓶ ꓟꓽ ꓥ ꓢꓲ ꓟꓽ ꓥ꓿ ꓣꓳ ꓫꓵꓽ ꓜꓽ ꓗ ꓡꓯ ꓟꓳ ꓗ ꓡꓯ ꓐꓯ ꓓꓴ ꓕꓲ ꓘꓶꓽ ꓟ ꓖꓶ ꓮꓽ ꓘꓶꓸ ꓮꓽ ꓘꓶꓸ ꓔꓲ ꓥꓳ꓿ ꓳ ꓡꓯ ꓖꓶ ꓮꓽ ꓘꓶꓸ ꓔꓲ ꓖꓶ ꓟꓽ ꓥ ꓢꓲ꓿ ꓮ ꓟꓯ꓿ ꓖꓳ ꓟ ꓕꓯꓽ ꓢꓲ ꓠꓬ ꓕꓲ ꓠꓲꓹ ꓕꓲ ꓪꓺꓼ ꓣꓳ ꓠꓯꓸꓼ ꓗꓪ ꓙꓳ ꓞꓹ ꓟ ꓬꓰ-ꓢꓴ ꓙꓲ-ꓢꓴ ꓬꓲ ꓒꓬꓱꓽ꓾ ꓣꓳ ꓠꓯꓸꓼ ꓗꓪ ꓙꓵꓻ ꓞꓹ ꓟ ꓪꓴ-ꓢ ꓬꓲ ꓚꓵ ꓘꓶꓽ꓾ ꓣꓳ ꓠꓯꓸꓼ ꓗꓪ ꓙꓵꓻ ꓞꓹ ꓟ ꓪꓴ-ꓢ ꓖꓶ ꓔ ꓟ ꓙꓵꓻ ꓠꓲꓹ꓾ ꓠꓵ ꓠꓲꓹ꓾ ꓗꓹ ꓛꓲ ꓠꓲꓹ ꓕꓱ ꓟ ꓢꓯꓼ ꓪꓽ ꓙꓳ ꓠꓹ ꓐꓱ ꓶ ꓣꓳ ꓔꓯ ꓪꓴ-ꓢ ꓡꓰ ꓘꓴ ꓜꓲ ꓔ ꓟ ꓥ ꓡꓳ꓿ ꓖꓳ ꓟ ꓑꓶꓸ ꓓꓴ ꓖꓳ ꓕꓲ ꓘꓶꓽ ꓔꓯ ꓓꓴꓽ ꓙ ꓕꓽ ꓘꓶꓸ ꓗꓹ ꓛꓲ ꓮꓽ ꓢꓴ ꓥꓪ ꓔꓲ ꓟꓳꓻ ꓓꓳ ꓕꓱ ꓡꓱ ꓫꓵꓸ ꓤ ꓥꓪ ꓟꓬ ꓐꓲ ꓓꓳ ꓤ ꓥ ꓪꓽ ꓘꓴ ꓡ ꓠꓴ ꓔꓯ ꓟꓸ ꓖꓶ ꓠꓲ ꓙꓲ ꓟꓶ ꓢꓴꓽ ꓢꓴꓽ ꓗꓷ ꓡ ꓪ ꓛꓲ ꓗꓷ ꓬꓰ꓿ ꓮꓸ ꓫꓵ ꓑꓶꓸ ꓓꓴ ꓡ ꓥꓪ ꓠꓬ ꓡꓰ ꓐꓯˍ ꓬꓲ ꓪꓴꓸ ꓠꓬ ꓐꓹ ꓐꓽꓳ ꓠꓴ ꓣꓱꓽ ꓛꓰ ꓔꓯ ꓫꓸ ꓟꓳ ꓐꓯ ꓖꓴ ꓟꓽ ꓓꓳ ꓐꓯ ꓢꓲ ꓥꓪ ꓕꓱ ꓡꓱ ꓪꓽ ꓘꓴ ꓕꓽ ꓣꓳ ꓚꓲ ꓛꓬ ꓪꓽ ꓘꓴ ꓙꓬ ꓖꓴ ꓙꓬ ꓐꓽ ꓗꓪ ꓙ ꓫꓱꓽ ꓔꓬ ꓢꓴ ꓔꓯ ꓑꓹ ꓟꓳꓻ ꓓꓳ ꓫꓵꓸ ꓔꓯ ꓢꓴ ꓔꓯ ꓠꓴ ꓔꓯ ꓢꓷꓸ ꓡ ꓝꓲ ꓐꓰ ꓪꓽ ꓘꓴ ꓢꓲ ꓡ꓿ ꓠꓬꓲꓸ ꓠꓬꓲ ꓗꓴꓷꓼ ꓕꓲ ꓕꓲ ꓟ ꓗꓪ ꓠꓴ ꓐꓯ ꓘꓶꓽ ꓡꓰ ꓟꓽ ꓑ ꓙꓽ ꓠꓴ ꓓꓳꓽ ꓡꓰ ꓟꓽ ꓐꓯ ꓖꓶ ꓢꓴ ꓐꓯ ꓖꓴ ꓟꓽ ꓓ꓿ ꓖꓳ ꓕꓲ ꓩꓴ ꓟ ꓟꓲ ꓟꓲ ꓥꓪ ꓟꓳꓻ ꓓꓳ ꓟ ꓕꓱ ꓡꓱ ꓫꓵꓸ ꓕꓽ ꓟꓳꓻ ꓓꓳ ꓟ ꓒꓲꓽ ꓐꓰ ꓕꓲ ꓫꓵꓸ ꓬꓰ ꓕꓯ ꓑ ꓕꓲ ꓗꓪ ꓥꓪ ꓐꓰ ꓕꓱ ꓡꓱ ꓗꓴꓹ ꓡꓰ ꓢꓴ ꓕꓱ ꓡꓱ ꓙ ꓡꓰ ꓢꓴ ꓟ ꓬꓰ-ꓢꓴ ꓠꓯꓸ ꓢꓷꓸ ꓡ ꓝꓲ ꓖꓳ ꓡꓱ ꓐꓯˍ ꓥ꓿ ꓚꓵ ꓚꓵ ꓥꓳ ꓬꓲꓼ ꓤ ꓠꓬꓲ ꓤ ꓐꓴ ꓡꓰ ꓣꓳ ꓑ ꓕꓲ ꓗꓪ ꓣꓳ ꓢꓯꓼ ꓕꓳ ꓡꓰ ꓢꓴ ꓣꓳ ꓑ ꓕꓲ ꓗꓪ ꓙ ꓫꓱꓽ ꓡ ꓢꓴ ꓠꓴ ꓚꓲ ꓛꓬ ꓠꓴ ꓜꓶꓻ ꓦꓬꓼ ꓠꓬꓲ ꓗꓪ ꓐꓰ ꓠꓴ ꓪꓽ ꓕꓲ ꓘꓶꓽ ꓘꓴ ꓕꓯ ꓠꓴ ꓠꓲꓹ ꓟ ꓠꓯꓸꓼ ꓗꓪ ꓐꓰ wish, I wish you Merry Christmas ꓐꓯ ꓮ ꓕꓳ ꓡ ꓐꓯ ꓥꓳ ꓡꓯ ꓟꓽ ꓧꓪ ꓒꓴ ꓥꓳ ꓐꓯ ꓡ꓿ ꓖꓳ ꓟ ꓫꓱ ꓫꓱ ꓣꓳ wish ꓕꓲ ꓟ ꓕꓲ ꓟ desire ꓕꓲ ꓟ ꓠꓲꓹ ꓟ ꓠꓯꓸꓼ ꓗꓪ ꓙꓳ ꓞꓹ ꓟ ꓕꓲ ꓟ ꓠꓯꓸꓼ ꓗꓪ ꓠꓲꓹ ꓟ ꓠꓯꓸꓼ ꓗꓪ ꓠꓴ ꓠꓲꓹ ꓐꓲ ꓞꓹ ꓟ ꓕꓲ ꓟ ꓕꓲ ꓡꓰ ꓑꓶ ꓖꓶ ꓒ ꓓꓴ ꓕꓲ ꓟ ꓠꓬ ꓶꓼ ꓥꓳ ꓙꓱꓽ ꓗꓷ ꓟ ꓑ ꓕꓲ ꓗꓪ ꓣꓳ ꓑ ꓕꓲ ꓗꓪ ꓟꓳꓻ ꓓꓳ ꓟ ꓒꓲꓽ ꓖꓶ ꓬꓲ ꓡꓰ ꓟꓽ ꓢꓷꓸ ꓡꓯ꓿ ꓟꓽ ꓢꓷꓸ ꓥꓪ ꓪꓽ ꓘꓴ ꓠꓴ ꓪꓽ ꓪꓴ-ꓢ ꓥ ꓑ ꓕꓲ ꓟꓳꓻ ꓓꓳ ꓟ ꓕꓲ ꓡꓰ ꓫꓸ ꓪꓽ ꓬꓰ ꓠꓴ ꓖꓳ ꓕꓲ ꓣꓳ ꓠꓯꓸ ꓢꓷꓸ ꓡ ꓝꓲ ꓐꓰ ꓕꓲ ꓡꓰ ꓪꓽ ꓘꓴ ꓢꓲ ꓙꓰ꓿ ꓮ ꓕꓯ ꓮ ꓟꓲ ꓥꓪ ꓠꓴ ꓦꓲ ꓗꓪ ꓬꓲ ꓐꓳ ꓬꓲ ꓐꓳ ꓕꓲ ꓡꓰ ꓠꓬꓲ ꓐ ꓥ ꓬꓲ ꓢꓲ ꓟ ꓬꓲ ꓐꓳ ꓕꓲ ꓟ ꓫꓬꓹ ꓣꓳ ꓕꓲ ꓐꓯ ꓞꓲ ꓛꓬ ꓖꓴ ꓕꓲ ꓟ ꓗꓪ ꓕꓲ ꓡꓰ ꓗꓷ ꓦ ꓠꓴ ꓔꓯ ꓥ ꓠꓬ ꓮꓸ ꓔꓳ ꓟ ꓢꓰꓼ ꓮꓸ ꓔꓳ ꓟ ꓢꓰꓼ ꓕꓲ ꓠꓬꓲ ꓠꓬꓲ ꓕꓲ ꓟ ꓙꓳ ꓢꓲ ꓮꓸ ꓟ ꓕꓲ ꓡꓰ ꓦꓲ ꓣꓳ ꓪꓽ ꓘꓴ꓿ ꓮ ꓟꓯ꓿ ꓮ ꓡꓲ ꓪꓽ ꓘꓴ ꓬꓰ ꓡ ꓮ ꓘꓶ ꓢꓯꓼ ꓪꓽ ꓙꓳ ꓐꓷ꓿ ꓟꓽ ꓥ ꓬꓲ ꓘꓴ ꓕꓲ ꓬꓲ ꓘꓴ ꓕꓲ ꓟ ꓗꓪ ꓠꓬꓲ ꓮ ꓠꓱ ꓦꓬꓼ ꓠꓬꓲ ꓗꓪ ꓪꓽ ꓘꓴ ꓖꓴ ꓬꓲ ꓔꓶ ꓤ ꓟꓳ ꓓꓳ ꓘꓴ ꓮꓽ ꓫꓬꓹ ꓢꓲ ꓙꓳ ꓪꓽ ꓘꓴ ꓠꓴ ꓗꓷ ꓚꓬꓹ ꓔꓲ ꓥ ꓐꓳ ꓙꓳ ꓙ ꓟꓳ ꓬꓰ ꓥ ꓪꓴꓸ ꓡꓰ ꓖꓴ꓿ ꓕꓲ ꓡꓰ ꓠꓯ ꓚ ꓔꓳ ꓟ ꓙꓲ ꓢꓰꓼ ꓪꓴ ꓠꓯ ꓞꓲ ꓪꓰ ꓔꓲ ꓫꓬꓹ ꓦꓲ ꓕꓲ ꓡꓰ ꓕꓲ ꓡꓰ ꓐꓰ ꓫꓸ ꓪ ꓕꓱ ꓪꓽ ꓘꓴ ꓡ ꓙꓰ ꓟꓶ ꓢꓲꓽ ꓢꓴ ꓗꓷ ꓡ ꓬꓲꓼ ꓤ ꓠꓴ ꓐꓴ ꓡꓰ ꓠꓬꓲꓸ ꓠꓬꓲ ꓐꓯ ꓠꓲꓹ ꓫꓵˍ ꓟ ꓕꓱ ꓗꓪ ꓣꓳ ꓮꓽ ꓢꓴ ꓐ ꓥꓪ ꓮꓸ ꓫꓵ ꓕꓲ ꓘꓶꓽ ꓗꓪ ꓐꓰ ꓢꓯꓼ ꓖꓶ ꓠꓲꓹ ꓫꓵˍ ꓥ ꓐꓯ ꓔ ꓟꓸ ꓒ ꓣꓳ ꓠꓲꓹ ꓠꓵ ꓟꓸ ꓒ ꓒꓲ-ꓡꓲ-ꓟꓴ ꓐꓰ ꓕꓯ ꓕꓯ ꓟꓽ ꓙꓰ ꓙꓰ ꓕꓲ ꓥꓪ ꓫꓵꓸ ꓗꓪ ꓕꓲ ꓑꓹ ꓕꓱ ꓕꓯ ꓪꓴ-ꓢ ꓟꓸ ꓟꓲ ꓣꓳ ꓕꓱ ꓪꓳ ꓪ꓿ ꓮ ꓟꓯ꓿ ꓮ ꓗꓪ ꓛꓲ ꓖꓶ ꓪꓴ-ꓢ ꓟꓸ ꓟꓲ ꓣꓳ ꓕꓱ ꓪꓳ ꓠꓴ ꓟ ꓠꓯ ꓶꓻ ꓡꓯꓼ ꓕꓽ ꓙꓰ ꓢꓲ ꓠꓽ ꓔ ꓐꓴ ꓪ ꓕꓱ ꓪ ꓗꓹ ꓛꓲ꓿ ꓮ ꓟꓯ꓿ ꓪ ꓕꓱ ꓪ ꓣꓳ ꓠꓲꓹ ꓟ ꓢꓯꓼ ꓓꓴ ꓡ ꓠꓲꓹ ꓐꓯ ꓔꓯ ꓠꓴ ꓟꓲ ꓩꓴ ꓗꓷ ꓣꓳ ꓑ ꓕꓲ ꓗꓪ ꓙꓳˍ ꓟ ꓙꓲ ꓟꓲ ꓩꓴ ꓗꓷ ꓪꓴ-ꓢ ꓮ ꓡꓲ ꓫꓵꓽ ꓥ꓾ ꓬꓰ-ꓢꓴ ꓮ ꓡꓲ ꓫꓵꓽ ꓥ ꓐꓯ ꓓꓴ ꓪ ꓠꓹ ꓐ ꓕꓲ ꓣꓳ ꓚꓬ ꓪ ꓦꓬꓼ ꓠꓬꓲ ꓐꓴ꓿ ꓳ ꓡꓱ ꓠꓲꓹ ꓔꓯ ꓮ ꓡꓲ ꓢꓲ ꓢꓷꓸ ꓡꓳꓼ ꓡꓰˍ ꓟ ꓬꓲ ꓔꓯ ꓮ ꓡꓲ ꓢꓲ ꓢꓷꓸ ꓡꓳꓼ ꓡꓰ ꓠꓹ ꓟ ꓐꓱ ꓣꓳ ꓜꓴ ꓟ ꓟꓶ ꓔꓯ ꓮ ꓡꓲ ꓥ first level ꓕꓲ ꓟ ꓪꓽ ꓛꓬ ꓐꓰ ꓥꓪ ꓡꓰ ꓓꓴꓽ ꓙ꓿ ꓖꓳ ꓡꓱ ꓬꓲ ꓔꓯ ꓢꓷꓸ ꓡꓳꓼ ꓡꓰ ꓗꓪ ꓛꓲ ꓢꓷꓸ ꓡꓳꓼ ꓡꓰ ꓐꓷˍ ꓠꓬ ꓣꓳ ꓐꓬꓱꓼ ꓮꓽ ꓙꓵ ꓑꓶꓸ ꓡꓰˍ ꓥꓳ꓿ ꓖꓳ ꓠꓬꓲ ꓠꓬꓲ ꓕꓲ ꓗꓪ ꓥꓪ ꓮ ꓡꓲ ꓕꓲ ꓫꓵꓽ ꓢꓯꓼ ꓖꓶ ꓠꓲꓹ ꓫꓵˍ ꓐꓯ ꓕꓯ ꓠꓬ ꓕꓲ ꓗꓪ ꓕꓱ ꓡꓱ ꓠꓬ ꓕꓯ ꓠꓬ ꓟꓸ ꓟꓲ ꓟ ꓕꓲ ꓧꓶꓸ ꓠꓬ ꓣꓳ ꓪꓴ-ꓢ ꓟꓲ ꓢꓴ ꓠꓬ ꓮ ꓡꓲ ꓟ ꓢꓷꓸ ꓥꓪ ꓚ ꓕꓯ ꓚ ꓗꓹ ꓛꓲ ꓥ ꓢꓷ ꓥ꓿ ꓮ ꓡꓲ ꓟ ꓤ familiar ꓔ ꓠꓴ ꓟ ꓮ ꓡꓲ ꓟ ꓤ ꓬꓲ ꓠꓲꓹ ꓔ ꓳ ꓟ ꓔꓯ ꓗꓷ ꓧꓪ ꓳ ꓡꓰ ꓥ ꓠꓯ ꓪꓴ-ꓢ ꓥ ꓟꓽ ꓢꓷꓸ ꓥ ꓚ ꓓꓴ ꓥ꓿ ꓮ ꓟꓯ꓿ ꓟꓽ ꓚ ꓠꓬꓲ ꓓꓴ ꓥ ꓚ ꓓꓴ ꓥ꓿ ꓟꓽ ꓑ ꓙꓽ ꓠꓬꓲ ꓑ ꓙꓽ ꓓꓴ ꓥ꓿ ꓬꓲ ꓫꓵꓼ ꓘꓶꓸ ꓙꓳˍ ꓢ ꓪꓴ-ꓢ ꓡꓱ ꓢꓲ ꓟꓽ ꓡꓳ ꓥ꓿ ꓖꓳ ꓕꓯ ꓕꓲ ꓧꓪꓹ ꓕꓲ ꓟꓽ ꓟ ꓔꓯ ꓮꓽ ꓘꓶꓸ ꓟꓽ ꓥ ꓪ ꓠꓲꓹ ꓑꓯꓼ ꓮꓽ ꓘꓶꓸ ꓥ ꓡ ꓥꓳ꓿ ꓪꓴꓸ ꓡꓰ ꓕꓲ ꓑꓹ ꓕꓲ ꓧꓶꓸ ꓠꓴ ꓪꓽ ꓥ ꓪ ꓥꓳ ꓡꓰ ꓥ ꓚꓲ ꓛꓬ ꓐꓯ ꓔꓯ ꓠꓯ ꓕꓱ ꓛꓳꓽ ꓥꓳ ꓡꓰ ꓥ ꓟꓲ ꓕꓱ ꓡꓰ ꓟꓽ ꓑꓶ ꓡꓯꓽ ꓘꓳ ꓪ ꓢꓲ ꓟꓯ꓿ ꓪꓴꓸ ꓡꓰ ꓟꓲ ꓠꓬꓲ ꓠꓹ ꓟ ꓕꓲ ꓘꓶꓽ ꓤ ꓢꓯꓼ ꓖꓶ ꓠꓲꓹ ꓫꓵˍ ꓟ ꓙꓳˍ ꓥ ꓬꓲꓼ ꓤ ꓤ ꓪ ꓡꓰ꓿ ꓪꓴꓸ ꓡꓰ ꓠꓬꓲ ꓕꓲ ꓗꓪ ꓛꓲ ꓕꓽ ꓠꓯ ꓠꓲꓹ ꓟ ꓠꓲꓹ ꓟ ꓠꓬ ꓒꓴ ꓔ ꓢꓲ ꓠꓸ ꓑꓳ ꓠꓬ ꓕꓱ ꓡꓰ ꓛꓱ ꓔ ꓢꓲ ꓠꓲ ꓟꓽ ꓥ꓿ ꓠꓬꓲꓸ ꓠꓬꓲ ꓟꓶꓼ ꓘꓶꓽ ꓗꓪ ꓥꓪ ꓚꓲ ꓛꓬ ꓐꓱ ꓪꓴ-ꓢ ꓬꓲ ꓐꓯ ꓘꓶꓽ ꓗꓪ ꓐꓰ ꓮ ꓡꓲ ꓫꓵꓽ ꓫꓸ ꓕꓱ ꓡ ꓥ ꓢꓷ꓿ ꓫꓬꓹ ꓖꓶ ꓕꓲ ꓠꓬꓲ ꓢꓯꓸ ꓔꓬ ꓠꓹ ꓟ ꓐꓱ ꓶ꓾ ꓫꓬꓹ ꓖꓶ ꓦ ꓒꓴ ꓡꓲ ꓥꓪ ꓦ ꓐꓱ ꓶ ꓢꓯꓸ ꓔꓬ ꓠꓹ ꓟ ꓐꓱ ꓶ꓾ ꓥꓪ ꓐꓱ ꓶ ꓪꓴ-ꓢ ꓬꓲ ꓔꓶ ꓙꓱꓼ ꓮꓸ ꓫꓵ ꓕꓲ ꓫꓵꓽ ꓙꓳˍ ꓥ ꓢꓷ ꓐꓯ ꓓꓴ ꓟ ꓕꓲ ꓘꓶꓽ ꓤ ꓟꓽ ꓥ꓿ ꓥꓳ ꓡꓳꓸ ꓓꓴ ꓢꓲꓽ ꓙꓰˍ ꓟ ꓠꓲꓹ ꓟ ꓕꓱ ꓡꓱ ꓟꓽ ꓙꓳ ꓞꓹ ꓡꓯ꓿ ꓮ ꓡꓲ ꓠꓬ ꓮ ꓗꓪ ꓛꓲ ꓥ ꓪꓴ-ꓢ ꓣꓱꓽ ꓛꓰ ꓥꓳ꓿ ꓥꓪ ꓚꓲ ꓛꓬ ꓠꓯ ꓣꓳ ꓡ ꓞꓳ ꓣꓳ ꓞꓳ ꓫꓵꓽ ꓮ ꓐꓲ ꓮ ꓡꓲ ꓐꓰ ꓙꓲ ꓡꓯꓽ ꓘꓳ ꓟ ꓙꓲ ꓪꓴ-ꓢ ꓬꓲ ꓠꓲꓹ ꓡꓶꓽ ꓬꓲ ꓗꓹ ꓛꓲ ꓟ ꓬꓲ ꓖꓶ ꓔ ꓟ ꓡꓯꓼ ꓫꓴ ꓥꓳ ꓕꓱ ꓡꓱ ꓥꓪ ꓙꓲˍ ꓥ꓿ ꓖꓳ ꓡꓱ ꓠꓬꓲ ꓔꓲ ꓑꓹ ꓠꓬ ꓣꓳ ꓠꓬ ꓕꓲ-ꓟꓳ-ꓕꓲ ꓪꓴ 4 ꓕꓱ 1 ꓝꓲꓸ ꓗꓪ ꓐꓰ 5 ꓝꓲꓸ ꓗꓪ ꓛꓲ ꓕꓲ ꓠꓬꓲꓽ ꓘꓶꓽ ꓤ ꓣꓳ ꓧꓪ ꓟꓲ ꓠꓬꓲ ꓢꓲ ꓠꓬꓲ ꓢꓯꓼ ꓪꓽ ꓣꓳ ꓓꓴ ꓬꓰ ꓡꓯ꓿ ꓥꓪ ꓠꓬ ꓞꓳ ꓢꓯꓸ ꓐꓰ ꓞꓳ ꓫꓵꓻ ꓔꓯ ꓐꓯ ꓟꓴ ꓘꓶꓽ ꓢꓴ ꓪꓴ-ꓢ ꓐꓰ ꓙꓲ-ꓢꓴ ꓬꓰ-ꓢꓴ ꓟꓲꓽ ꓙꓬ ꓗꓪ ꓝꓮꓲ ꓬꓲ ꓟꓳꓸ ꓖꓶ ꓡ ꓠꓯꓹ ꓟ ꓐꓰ ꓬꓲ ꓗꓴꓷꓼ ꓑꓶꓸ ꓓꓴ ꓠꓴ ꓔꓯ ꓕꓵꓼ ꓪꓽ ꓖꓶˍ ꓠꓬꓲ꓿ ꓠꓬꓲꓽ ꓗꓪ ꓪꓴ-ꓢ ꓐꓯ ꓘꓶ ꓚ ꓟꓸ ꓖꓶ ꓐꓯ ꓝꓲꓸ ꓥ ꓟꓽ ꓥ ꓟꓲ ꓠꓲꓹ ꓟ ꓫꓵ ꓫꓵˍ ꓡꓰ ꓢꓯꓼ ꓕꓵꓼ ꓢꓲ ꓟꓸ ꓖꓶ ꓕꓱ ꓗꓪ ꓐꓯˍ ꓕꓲ ꓘꓶꓽ ꓪ ꓕꓲ ꓠ ꓐꓯ ꓠꓲꓹ ꓫꓵˍ ꓟꓸ ꓟꓲ ꓚ ꓖꓶ꓾ preach the word꓿ ꓳ ꓟ ꓐꓱ ꓫꓵ ꓚ ꓖꓶ꓾ ꓳ ꓡꓯ ꓐꓱ ꓚ ꓟꓸ ꓖꓶ ꓟ ꓚ ꓠꓲꓹ ꓫꓵ ꓚ ꓟ ꓥ ꓟꓽ ꓐꓯ꓿ ꓟꓸ ꓟꓲ ꓚ ꓖꓶ꓾ ꓳ ꓟ ꓠꓯ ꓘꓷ-ꓟꓸ ꓐꓱ ꓫꓵ ꓟꓽ ꓚ ꓟꓽ ꓓ ꓐꓯ ꓠꓲꓹ ꓫꓵ ꓡꓰ ꓘꓶ ꓢ꓿ ꓟꓽ ꓚ ꓟꓽ ꓓ ꓚ ꓟꓸ ꓖꓶ ꓚ ꓖꓶ꓾ ꓳ ꓡꓯ ꓐꓯ ꓓꓴ ꓗꓪ ꓬꓲ ꓝꓲꓸ ꓟ ꓔꓯ ꓓꓰ ꓚ ꓝꓲꓸ ꓟ ꓔꓯ ꓕꓽ ꓡꓳꓸ ꓠꓬꓹ ꓬꓲ ꓝꓲꓸ ꓥ ꓳ ꓥ ꓐꓱ ꓶ ꓚ ꓙꓵꓻ ꓛꓲ ꓟ ꓕꓲ ꓑ ꓤ ꓥ ꓚ ꓓꓴ ꓥ꓿ ꓕꓲ ꓕꓲ ꓑ ꓤ ꓡꓰ ꓥ ꓟꓽ ꓶꓼ ꓓꓳ ꓫꓵꓸ ꓓꓳ ꓚ ꓟ ꓠꓯꓹ ꓙꓵꓻ ꓥꓳ ꓟ ꓕꓽ ꓡꓳꓸ ꓠꓬꓹ ꓙꓳ꓿ ꓮ ꓟꓯ꓿ ꓦꓬꓼ ꓠꓬꓲ ꓟ ꓠꓬ ꓠꓽ ꓠꓽ ꓥ ꓟ ꓑꓶꓸ ꓓꓴ ꓐꓱ ꓫꓵ ꓐꓯ ꓘꓶ ꓕꓲ ꓕꓲ ꓟ ꓠꓬ ꓢꓷꓸ ꓙ ꓟꓶ ꓙ ꓘꓶꓽ ꓐꓰ ꓪꓴ-ꓢ ꓬꓲ ꓟꓶ ꓡꓶꓹ ꓝꓸ ꓘꓶꓽ ꓐꓲ ꓡꓰ ꓟ ꓦꓬꓼ ꓠꓬꓲ ꓕꓲ ꓕꓲ ꓠꓬꓲ ꓔꓯ ꓖꓴ ꓔ ꓟ ꓐꓯ ꓘꓶꓽ ꓗꓷ ꓡꓰ ꓪ꓿ ꓖꓳ ꓟ ꓖꓳ ꓡꓱ ꓖꓳ ꓡꓱ ꓠꓬꓲ ꓣꓳ ꓚꓵ ꓣꓳ ꓔꓯ ꓟꓲ ꓟꓲ ꓐꓯ ꓔꓬ ꓟ ꓟꓸ ꓒ ꓗꓴ ꓜꓲ ꓞꓳ ꓟꓸ ꓒ ꓕꓲ ꓣꓳ ꓔꓯ ꓓꓰ ꓟꓸ ꓟꓲ ꓚ ꓖꓶ ꓐꓱ ꓫꓵ ꓟ ꓥ꓿ ꓬꓲꓼ ꓤ ꓠꓬꓲ ꓤ ꓐꓴ ꓬꓰ-ꓢꓴ ꓙꓲ-ꓢꓴ ꓔꓯ ꓙꓲ-ꓢꓴ ꓥ ꓕ ꓑꓳꓸ ꓠꓬ ꓮꓽ ꓔꓳ ꓔꓳ ꓬꓲ ꓙꓵꓹ ꓕꓽ ꓟꓶ ꓡꓰ ꓝꓲ꓿ ꓳ ꓢꓲ ꓙ ꓟꓶ ꓙ ꓗꓹ ꓡꓯ ꓟ ꓟꓸ ꓟꓲ ꓚ ꓟꓸ ꓗꓹ ꓡꓯ ꓟ ꓐꓯ ꓓꓴ ꓕꓲ ꓘꓶꓽ ꓟ ꓔꓯ ꓕꓽ ꓡꓳꓸ ꓠꓬ ꓠꓴ ꓮ ꓡꓲ ꓗꓪ ꓔꓬ ꓥ ꓟꓲ ꓮ ꓡꓲ ꓫꓵꓽ ꓗꓪ ꓔꓬ ꓥ ꓟꓲ ꓬꓰ-ꓢꓴ ꓙꓲ-ꓢꓴ ꓔꓯ ꓟꓽ ꓢꓷꓸ ꓢꓴ ꓚꓷꓹ ꓢꓲ ꓒꓽ ꓥꓳ ꓐꓰ ꓟꓽ ꓬꓲꓸ ꓔ ꓢꓴ ꓟꓽ ꓘꓴꓻ ꓔ ꓢꓴ ꓔꓯ ꓚ ꓟꓸ ꓖꓶ꓿ ꓠꓬꓲꓸ ꓠꓬꓲ ꓦꓬꓼ ꓠꓬꓲ ꓕꓲ ꓟ ꓗꓪ ꓪ ꓚ ꓪ ꓠꓬ ꓠꓴ ꓜꓶꓻ ꓦꓬꓼ ꓠꓬꓲ ꓥ ꓟꓲ ꓑꓶꓸ ꓡꓰ ꓢꓲ ꓠꓬꓲ ꓬꓲ ꓐꓯ ꓘꓶꓽ ꓐꓴ ꓪ ꓒꓲꓼ ꓖꓶ ꓪ ꓠꓬ ꓠꓴ ꓥ ꓟꓲ ꓐꓳ ꓡꓰ ꓥꓳ꓿ ꓮ ꓟꓯ꓿ ꓟꓲ ꓠꓯ ꓗꓪ ꓠꓬ ꓖꓶ ꓢꓷ ꓟꓽ ꓖꓶ ꓖꓴ ꓡꓰ ꓟ ꓮ ꓕꓯ ꓥ ꓟꓲ ꓙꓳ ꓞꓹ ꓟ ꓕꓲ ꓫꓬꓼ ꓙꓳˍ ꓙꓳ꓿ ꓒꓴ ꓙꓳ ꓒ ꓥ ꓟꓲ ꓒꓴ ꓟ ꓑꓶ ꓑꓶ ꓤ ꓑꓶ ꓖꓴˍ ꓙꓳ꓿ ꓢꓷꓸ ꓠꓲꓹ ꓟ ꓥ ꓟꓲ ꓖꓶ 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 ꓤ ꓖꓶ ꓖꓴ ꓙꓳ꓿ ꓡꓲ ꓘꓳꓼ ꓢꓳ ꓢꓳ ꓞꓲ ꓘꓳꓼ ꓢꓳ ꓢꓳ ꓟꓽ ꓥ ꓞꓲ ꓡꓲ ꓘꓳꓼ ꓢꓳ ꓢꓳ ꓔ ꓬꓲ ꓕꓲ ꓜꓶꓻ ꓟ ꓕꓲ ꓐꓶꓽ ꓤ ꓬꓲ ꓔꓯ ꓚ ꓖꓴ ꓣꓳ ꓟꓸ ꓖꓴ ꓣꓳ ꓢꓷꓸ ꓠꓲꓹ ꓟ ꓟꓽ ꓙꓳ ꓣꓳ꓿ ꓮ ꓡꓲ ꓕꓲ ꓜꓶꓻ ꓡꓱꓸꓼ ꓚ ꓖꓴ ꓟꓽ ꓓ ꓟ ꓮ ꓕꓯ ꓥ ꓟꓲ ꓐꓳ ꓶ ꓐꓳ ꓞꓹ ꓟ ꓪꓴ-ꓢ ꓬꓲ ꓙ ꓟꓳ ꓘꓶꓽ ꓬꓲ ꓪꓽ ꓠꓬꓲ ꓟ ꓐꓯ ꓘꓶ ꓢꓯꓼ ꓟꓬ ꓐꓯ ꓘꓶ ꓕꓲ ꓞꓲꓼ ꓕꓲ ꓑ ꓐꓳ ꓶ ꓕꓲ ꓟ ꓙꓳ ꓟ ꓠꓯ ꓫꓵꓽ ꓫꓬ ꓕꓳ ꓕꓲ ꓟ ꓡꓰ ꓥ꓿ ꓮ ꓟꓯ꓿ ꓪꓴ-ꓢ ꓐꓯ ꓘꓶ ꓠꓴ ꓪ ꓚ ꓪ ꓪ ꓚ ꓪ ꓠꓬ ꓐꓳ ꓡꓰ ꓥꓳ꓿ ꓪ ꓚ ꓪ ꓠꓬ ꓪꓴ-ꓢ ꓗꓪ ꓐꓰ ꓠꓴ ꓣꓱꓽ ꓛꓰ ꓐꓶ ꓒ ꓐꓳ ꓐꓳ ꓡꓰ ꓠꓴ ꓘꓴꓻ ꓣꓴ ꓟꓶ ꓥꓳ꓿ ꓖꓳ ꓡꓱ ꓠꓬꓲ ꓕꓱ ꓗꓪ ꓐꓯ ꓟ ꓠꓬ ꓠꓴ ꓚ ꓖꓶ ꓢꓲ ꓚ ꓓꓴ ꓟꓽ ꓙꓳ ꓡ ꓟ ꓐꓯ ꓓꓴ ꓟꓽ ꓙꓳ꓿ ꓪ ꓚ ꓪ ꓠꓬ ꓠꓴ ꓠꓬ ꓩꓴ ꓗꓷˍ ꓟ ꓟꓶˍ ꓥꓳ꓿ ꓪ ꓚ ꓪ ꓠꓬ ꓠꓴ ꓠꓯꓸꓼ ꓗꓪ ꓠꓻ ꓓꓴ ꓒꓬꓽ ꓓꓴ ꓮꓸ ꓫꓵ ꓙꓳˍ ꓟꓲ ꓓꓻ ꓡꓰˍ ꓥꓳ꓿ ꓮ ꓟꓯ꓿ ꓪ ꓚ ꓪ ꓠꓬ ꓠꓴ ꓠꓯꓸꓼ ꓗꓪ ꓫꓸ ꓓꓴ ꓟꓶꓽ ꓓꓴ ꓮꓸ ꓫꓵ ꓙꓳ ꓥ ꓟꓲ ꓡꓳꓸ ꓦ ꓗꓷˍ ꓟ ꓩꓴ ꓗꓷˍ ꓟ ꓓꓻ ꓡꓰˍ ꓟ ꓕꓱ ꓡꓱ ꓫꓵ ꓔꓳꓹ ꓜꓳꓽˍ ꓟ ꓐꓯ ꓘꓶꓽ ꓥ ꓡꓳ ꓐꓰ ꓐꓯˍ ꓕꓱ ꓗꓪ꓿ ꓖꓳ ꓡꓱ ꓠꓬꓲ ꓠꓬꓲꓸ ꓠꓬꓲ ꓮꓸ ꓫꓵ ꓗꓪˍ ꓟꓲ ꓮ ꓡꓲ ꓫꓵ ꓗꓪˍ ꓟꓲ ꓣꓳ ꓠꓯꓸꓼ ꓗꓪ ꓮ ꓕꓯ ꓥ ꓟꓲ ꓐꓳ ꓶ ꓒ ꓐꓲ ꓐꓲ ꓡꓰ ꓐꓳ ꓞꓹ ꓟ ꓬꓲ ꓐꓯ ꓘꓶꓽ ꓕꓲ ꓕꓲ ꓟꓽ ꓥꓳ꓿ ꓖꓳ ꓡꓱ ꓠꓬꓲ ꓠꓬꓲꓸ ꓠꓬꓲ ꓐꓯ ꓠꓲꓹ ꓫꓵˍ ꓟ ꓠꓬ ꓟꓸ ꓟꓲ ꓚ ꓙꓲ ꓟ ꓔꓯ ꓓꓰꓽ ꓶ ꓥꓳ ꓫꓵꓸ ꓥꓳ꓿ ꓢꓷꓸ ꓙ ꓟꓶ ꓙ ꓓꓴ ꓕꓲ ꓘꓶꓽ ꓟ ꓕꓽ ꓡꓳꓸ ꓠꓬ ꓮ ꓗꓪ ꓔꓳꓹ ꓜꓳꓽ ꓪ ꓮ ꓗꓪ ꓡ ꓞꓳ ꓪꓴ-ꓢ ꓔꓯ ꓟꓽ ꓢꓷꓸ ꓢꓴ ꓠꓴ ꓑ ꓕꓲ ꓗꓪ ꓔꓬ ꓪ ꓢꓴ ꓠꓴ ꓑ ꓕꓲ ꓗꓪ ꓠꓶꓽ ꓛꓳꓽ ꓕꓲ ꓛꓳꓽ ꓔꓯ ꓮ ꓕꓯ ꓥ ꓟꓲ ꓟꓽ ꓠꓽ ꓠ ꓔꓳꓹ ꓜꓳꓽ ꓡ ꓦꓬꓼ ꓠꓬꓲ ꓗꓪ ꓬꓰ-ꓢꓴ ꓙꓲ-ꓢꓴ ꓠꓴ ꓔꓯ ꓠꓲꓹ ꓠꓵˍ ꓡꓳ꓿ ꓬꓰ-ꓢꓴ ꓙꓲ-ꓢꓴ ꓠꓴ ꓐꓱ ꓡꓯꓼ ꓐꓳ ꓔꓴ ꓫꓵꓻ ꓙ ꓗꓷ ꓐꓯ ꓠꓴ ꓟ ꓐꓯ ꓠꓹ ꓟ ꓕꓽ ꓟꓲ ꓡꓰ ꓝꓲ ꓐꓯˍ ꓕꓲ ꓪꓴ-ꓢ ꓐꓯ ꓘꓶ ꓗꓪ ꓐꓰ꓿ ꓖꓳ ꓡꓱ ꓠꓬꓲ ꓬꓲꓼ ꓤ ꓠꓬꓲ ꓤ ꓐꓴˍ ꓡꓰ ꓠꓬꓲꓸ ꓠꓬꓲ ꓕꓲ ꓠꓬꓲ ꓡꓱꓸꓼ ꓗꓪ ꓞꓳ ꓕꓲ ꓣꓳ ꓐꓯˍ ꓢꓴ ꓟꓸ ꓒ ꓡꓯ ꓐꓯ ꓪ ꓓ-ꓠꓲ-ꓡꓲ ꓕꓲ ꓠꓬꓲ ꓬꓲ ꓘꓴꓽ ꓗꓪ ꓮ ꓡꓲ ꓐꓯˍ ꓢ ꓧꓪꓹ ꓪꓽ ꓘꓴˍ ꓣꓳ꓿ ꓮ ꓡꓲ ꓗꓷ ꓡꓯꓼ ꓓꓰꓽ ꓢꓷꓸ ꓓ ꓥꓳ ꓣꓳ ꓪꓽ ꓘꓴˍ ꓣꓳ ꓢ ꓧꓪꓹ ꓪꓽ ꓘꓴˍ ꓣꓳ ꓮꓸ ꓫꓵ ꓔꓯ ꓘꓴˍ ꓥꓪ ꓓꓵꓽ ꓙꓽ ꓬꓲ ꓠꓬ ꓦꓲ-ꓐꓱ ꓞꓳ ꓫꓵꓽ ꓐꓱ ꓟꓽ ꓥ ꓪꓽ ꓘꓴˍ ꓐꓷˍ ꓥꓳ꓿ ꓠꓬꓲꓸ ꓠꓬꓲ ꓠꓴˍ ꓐꓰ ꓣꓳ ꓥ ꓟꓲ ꓕꓲ ꓠꓬꓲ ꓡꓱꓸꓼ ꓗꓪ ꓥꓪ ꓓꓵꓽ ꓙꓽꓳ꓿ ꓪꓴ-ꓢ ꓟꓲꓽ ꓬꓰ ꓢꓴ ꓐꓱ ꓶ ꓟꓸ ꓒ ꓟꓸ ꓟ ꓐꓱ ꓶ ꓮ ꓟꓬ ꓣꓳ ꓟꓲ ꓞꓶꓻ ꓢꓲ ꓪꓽ ꓘꓴ ꓖꓶ ꓠꓬꓲ ꓪ꓿ ꓠꓴ ꓣꓳ ꓔꓲ ꓦꓲ ꓢꓴ ꓐꓱ ꓶ ꓣꓳ ꓫꓵꓽ ꓤ ꓪ ꓤ ꓐꓱ ꓶ ꓟꓲ ꓞꓶꓻ ꓢꓲ ꓮ ꓟꓬ ꓣꓳ ꓐꓱ ꓶ ꓠꓴ ꓪꓽ ꓘꓴ ꓠꓬꓲ ꓪ꓿ ꓡꓯꓸ ꓔꓱꓸꓼ ꓗꓪ ꓒ-ꓣ-ꓔꓲ ꓗꓷ ꓖꓰ ꓠ ꓔ ꓣꓳ꓿ ꓦ ꓡꓱ ꓔꓬ ꓟ ꓪꓽ ꓘꓴ ꓠꓬꓲ ꓖꓬ ꓟ ꓠꓽ ꓦꓬꓼ ꓠꓬꓲ ꓢꓲ ꓒꓽ ꓠꓬꓲ ꓚ ꓛꓳ ꓠꓬꓲ ꓠꓽ ꓢ ꓠꓬꓲ ꓖꓬ ꓟ ꓕꓲ ꓡꓯꓼ ꓠꓲ ꓟꓽ ꓓ ꓢꓲ ꓔ ꓥꓳ ꓕꓲ ꓟ ꓣꓳ ꓠ ꓔ ꓮ ꓟꓯ ꓟꓲ ꓐꓬꓱꓼ ꓘꓶꓽ ꓕꓲ ꓟ ꓟꓯꓻ ꓠ ꓔ ꓫꓵ꓿ ꓙꓲ-ꓢꓴ ꓢꓲ ꓤ ꓐꓴ ꓠꓬ ꓟꓲ ꓐꓬꓱꓼ ꓘꓶꓽ ꓟꓯꓻ ꓢꓴ ꓢꓲ ꓟꓲ ꓐꓬꓱꓼ ꓘꓶꓽ ꓟ ꓟꓯꓻ ꓢꓴ ꓐꓯ ꓖꓴ ꓟꓽ ꓓ꓿ ꓕꓱ ꓡꓰ ꓟꓲ ꓕꓲ ꓟꓲ ꓟꓯꓻ ꓪ ꓢꓲ ꓠꓲ ꓠꓲꓹ ꓟ ꓠꓯꓸꓼ ꓗꓪ ꓗꓹ ꓛꓲ ꓤ ꓓꓻꓳ꓿ ꓮ ꓠꓹ ꓮ ꓟꓶ ꓦꓬꓼ ꓠꓬꓲ ꓗꓪ ꓘꓶꓻ ꓙꓳ ꓦ ꓑ ꓥꓪ ꓐꓶ ꓚ ꓕꓲ ꓗꓪ ꓐꓯ ꓡ ꓥꓳ꓿ ꓟꓽ ꓥ ꓮ ꓟꓶ ꓦꓬꓼ ꓠꓬꓲ ꓗꓪ ꓠꓲꓹ ꓟ ꓠꓯꓸꓼ ꓗꓪ ꓢꓯꓼ ꓐꓰ ꓔ ꓕꓽ ꓗꓹ ꓛꓲ ꓣꓳ꓿ ꓳ ꓡꓯ ꓖꓳ ꓡꓱ ꓟꓲ ꓐꓬꓱꓼ ꓘꓶꓽ ꓟꓯꓻ ꓠꓹ ꓟ ꓮꓽ ꓘꓶꓸ ꓞꓳ ꓤ ꓠꓬ ꓟꓽ ꓥ ꓪꓴꓸ ꓗꓪ ꓠꓬ ꓮꓽ ꓘꓶꓸ ꓗꓷ ꓠꓲꓹ ꓢꓲ ꓪꓽ ꓫꓳ ꓡꓳ ꓫꓵꓽ ꓐꓯ ꓖꓴ ꓟꓽ ꓓ꓿ ꓟꓲ ꓐꓬꓱꓼ ꓘꓶꓽ ꓟꓯꓻ ꓠꓹ ꓟ ꓣꓳ ꓙꓲ-ꓢꓴ ꓤ ꓐꓴ ꓟꓲ ꓐꓬꓱꓼ ꓘꓶꓽ ꓟꓯꓻ ꓠꓹ ꓔ ꓥ꓿ ꓪꓴꓸ ꓟ ꓠꓯ ꓓꓲ-ꓢꓯ-ꓑꓷ-ꓫꓲ ꓐꓯ ꓟ ꓗꓪ ꓓꓲ-ꓢꓯ-ꓑꓷ ꓔꓯ ꓟꓽ ꓥ ꓓꓲ-ꓢꓯ-ꓑꓷ ꓐꓯ ꓟ ꓠꓬ ꓐꓯ ꓔ ꓬꓲ ꓗꓸ ꓠꓯꓸ ꓢꓲ ꓛꓳ ꓢꓴ ꓟꓽ ꓥ ꓕꓲ ꓕꓲ ꓧꓳꓽ ꓗꓪ ꓛꓲ ꓐꓯ ꓟ ꓠꓯ ꓙꓲ-ꓢꓴ ꓢꓲ ꓤ ꓡꓰ ꓟꓽ ꓞꓲ ꓓꓲ-ꓢꓯ-ꓑꓷ ꓐꓯ ꓔꓯ ꓧꓪ ꓒꓴ ꓥꓪ ꓐꓯ ꓠꓯ ꓮ ꓠꓷ ꓮꓸ ꓓꓯ ꓢ ꓕꓱ ꓡꓰ ꓗꓪ ꓛꓲ ꓦ ꓕꓲ ꓒꓳꓹ ꓗꓪ ꓪꓴ-ꓢ ꓐꓯ ꓘꓶ ꓗꓪ ꓟꓲ ꓮ ꓡꓲ ꓥ ꓣꓳ ꓠꓯꓸꓼ ꓗꓪ ꓟꓯ-ꓕꓴ ꓐꓯ ꓠꓴ ꓟ ꓬꓲ ꓐꓶ ꓔꓲ ꓢꓲꓽ ꓟ ꓬꓲ ꓐꓶ ꓕꓲ ꓚ ꓪ ꓛꓲ ꓟ ꓥꓳ꓿ ꓖꓳ ꓡꓱ ꓕꓲ ꓗꓪ ꓠꓬ ꓟꓸ ꓟꓲ ꓚ ꓖꓶ ꓪꓴ-ꓢ ꓐꓯ ꓘꓶ ꓚ ꓟꓸ ꓖꓶ ꓐꓯ ꓝꓲꓸ ꓟꓽ ꓥ ꓟꓲ ꓠꓴ ꓠꓲꓹ ꓟ ꓫꓵ ꓢꓲ ꓠꓬ ꓮ ꓡꓲ ꓫꓴ ꓗꓪ ꓟꓲ ꓢꓯꓼ ꓕꓵꓼ ꓢꓲ ꓟꓸ ꓟꓲ ꓚ ꓟꓸ ꓖꓶ ꓚꓬꓸ ꓟ ꓥꓪ ꓟ ꓖꓴ ꓟꓸ ꓖꓶ ꓕꓼ ꓟꓲ ꓕꓼ ꓘꓶꓸ ꓖꓶ ꓮ ꓡꓲ ꓐꓯ ꓠꓬ ꓔꓱꓹ ꓟ ꓟꓸ ꓟꓲ ꓔꓯ ꓠꓴ ꓔꓱꓹ ꓟ ꓮ ꓡꓲ ꓐꓯ ꓠꓬ ꓔꓱꓹ ꓟ ꓟꓸ ꓟꓲ ꓠ ꓠꓹ ꓠꓲꓹ ꓟꓽ ꓫꓵˍ ꓟ ꓦꓬꓼ ꓠꓬꓲ ꓛꓲ ꓡ ꓥꓳ꓿ ꓔꓱꓹ ꓟ ꓟꓸ ꓟꓲ ꓔꓯ ꓘꓴꓻ ꓠꓲꓹ ꓟꓽ ꓫꓵ ꓢꓴ ꓐꓯ ꓖꓴ ꓟꓽ ꓓ꓿ ꓟꓲ ꓟꓲ ꓟ ꓦꓬꓼ ꓠꓬꓲ ꓗꓪ ꓠꓬ ꓔꓱꓹ ꓟ ꓟꓸ ꓟꓲ ꓠꓬ ꓘꓽ ꓖꓶ ꓘꓽ ꓘꓪꓽ ꓖꓶ ꓘꓪꓽ ꓐꓯ ꓥꓳ꓿ ꓘꓽ ꓥ ꓟꓽ ꓥ ꓘꓶꓸ ꓘꓽ ꓛꓲ ꓖꓶ ꓛꓲ ꓐ ꓖꓶ ꓐ ꓚꓱꓹ ꓖꓶ ꓚꓱꓹ ꓙꓳ꓿ ꓮ ꓟꓯ꓿ ꓮ ꓕꓽ ꓕꓯ ꓛꓲ ꓛꓲ ꓟ ꓣꓳ ꓗ ꓧꓪ ꓙꓳ ꓢꓴ ꓠꓯ ꓠ ꓡꓰ ꓠ ꓡ꓿ ꓕꓲ ꓐꓱ ꓣꓱꓽ ꓠꓯ ꓮ ꓠꓯ ꓗꓹ ꓛꓲ ꓠꓸ ꓑꓳ ꓐꓯ ꓙꓽ ꓗꓹ ꓛꓲ ꓦ-ꓡꓱ-ꓡꓴ-ꓬ ꓐꓯ ꓪ ꓪ ꓔꓶ ꓢꓴ ꓐꓯ ꓖꓴ ꓟꓽ ꓓ꓿ ꓳ ꓡꓰ ꓖꓶ ꓠꓴ ꓫꓸ ꓙꓵˍ ꓟ ꓦꓬꓼ ꓠꓬꓲ ꓛꓲ ꓠꓴ ꓔꓳꓹ ꓔꓳꓹ ꓟꓽ ꓘꓴ꓿ ꓪꓴ-ꓢ ꓐꓯ ꓘꓶ ꓠꓬ ꓘꓽ ꓖꓶ ꓘꓽ ꓙꓳ ꓛꓱ ꓧꓶ ꓠꓬ ꓞꓲꓼ ꓐꓯ ꓠꓴ ꓠꓴ ꓢꓶ ꓛꓱ ꓧꓶ ꓠꓬ ꓞꓲꓼ ꓛꓱ ꓧꓶ ꓠ ꓞꓲꓼ ꓠꓬ ꓞꓲꓼ ꓐꓯ ꓠꓴ ꓟ ꓣꓳ ꓡꓲ ꓢꓴ ꓠꓬ ꓗꓴ ꓟ ꓠꓬ ꓢꓴ ꓮ ꓦꓬꓼ ꓠꓬ ꓳ ꓟ ꓙꓳ ꓫꓵꓽ ꓚꓰ ꓟ ꓘꓹ ꓮ ꓠ ꓛꓱ ꓧꓶ ꓠꓬ ꓞꓲꓼ ꓘꓪ ꓟ ꓐꓯ ꓓꓴ ꓦꓬꓼ ꓠꓬꓲ ꓟ ꓛꓱ ꓧꓶ ꓠꓬ ꓞꓲꓼ ꓗꓷ ꓘꓹ ꓘꓹ ꓥ ꓟꓲ ꓛꓱ ꓧꓶ ꓛꓱ ꓛꓱ ꓔ ꓠꓴ ꓡꓰ ꓓꓻ ꓡꓰ ꓐ ꓡ ꓢꓲ ꓟ ꓥ ꓛꓱ ꓛꓱ ꓔ ꓠꓴ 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 ꓐꓯ ꓓꓻ ꓡꓰ ꓝꓲ ꓠꓹ ꓐꓯ ꓛꓱ ꓧꓶ ꓠꓬ ꓞꓲꓼ ꓧꓪ ꓔ ꓘꓹ ꓗꓷ ꓘꓹ ꓛꓲ ꓡꓰ ꓟ ꓛꓬ꓿ ꓖꓳ ꓡꓱ ꓠꓬꓲ ꓬꓲ ꓪꓽ ꓠꓬ ꓚꓲ ꓛꓬ ꓠꓸ ꓑꓳ ꓠꓲꓹ ꓟꓵˍ ꓟ ꓔꓯ ꓠꓲꓹ ꓗꓪꓽ ꓫꓵ ꓡꓰ ꓝꓲ ꓠꓲꓹ ꓗꓪꓽ ꓫꓵ ꓡꓰ ꓝꓲ ꓓꓴ ꓚ ꓟꓸ ꓖꓶ ꓐ ꓡ ꓢꓴ ꓟꓸ ꓒ ꓮꓽ ꓟꓬꓹ ꓧꓪ ꓡꓴꓽ ꓡ ꓥꓳ꓿ ꓕꓯ ꓚꓲ ꓛꓬ ꓠꓲꓹ ꓗꓪꓽ ꓫꓵ ꓡꓰ ꓫꓵ emotionally, spiritually ꓟꓽ ꓥ ꓠꓬꓲ ꓦ ꓕꓲ ꓒꓳꓹ ꓟꓽ ꓥ emotional ꓐꓯ ꓔ ꓘꓽ ꓜ ꓟꓳ ꓕꓲ ꓑꓹ ꓩꓲ-ꓡꓲ ꓕꓲ ꓟ ꓗꓪ ꓓꓰ ꓡ ꓛꓲ ꓟ ꓕꓲ ꓡꓶꓽ ꓕꓽ ꓛꓲˍ ꓟ ꓐꓯ ꓓꓴ ꓕꓲ ꓒꓳꓹ ꓓꓰ ꓗꓹ ꓛꓲˍ ꓟ ꓚ ꓖꓶ ꓢꓴ ꓟꓸ ꓒ ꓥ ꓟꓲ ꓮꓽ ꓟꓬꓹ ꓧꓪ ꓡꓴꓽ ꓡ ꓥꓳ꓿ ꓮꓽ ꓟꓬꓹ ꓧꓪ ꓡꓴꓽ ꓡ ꓥꓳ꓿ ꓮ ꓠꓯ ꓕꓲ ꓟ ꓢꓷꓸ ꓐꓷˍ ꓟ ꓮ ꓠꓯ ꓕꓲ ꓟ ꓢꓷꓸ ꓐꓷˍ ꓐꓯ ꓢꓲ ꓠꓲ ꓖꓼ ꓢꓴ ꓐꓯ ꓖꓴ ꓟꓽ ꓓ ꓦꓬꓼ ꓠꓬꓲ ꓒꓬꓱꓼ ꓡ ꓟꓲ ꓠꓯ ꓪ ꓦꓬꓼ ꓠꓬꓲ ꓛꓲ ꓡꓳ ꓟꓲ ꓟꓲ ꓚꓲ ꓛꓬ ꓚ ꓒ ꓟ ꓥ ꓟꓲ ꓬꓲ ꓚꓲ ꓛꓬ ꓚ ꓗꓹ ꓛꓲˍ ꓟ ꓬꓲ ꓚꓲ ꓛꓬ ꓚ ꓠꓲꓹ ꓒꓴˍ ꓟ ꓔꓯ ꓓꓰꓽ ꓚ ꓠꓬ ꓑ ꓙꓽ ꓢꓴ ꓟ ꓖꓶ ꓟ ꓔꓯ ꓗꓹ ꓛꓲ꓿ ꓖꓳ ꓡꓱ ꓥ ꓟꓲ ꓝꓴꓲ ꓟꓸ ꓟꓲ ꓚ ꓢꓯ ꓟꓽ ꓡꓳ꓿ ꓐꓯ ꓟꓵ ꓘꓶꓽˍ ꓟ ꓟꓸ ꓟꓲ ꓚ ꓡ ꓠꓬ ꓗꓹ ꓟ ꓛꓲ ꓐ ꓡ꓿ ꓛꓬꓽ ꓟꓵ ꓟꓸ ꓟꓲ ꓚ ꓡ ꓠꓬ ꓮ ꓠꓹ ꓕꓲ ꓟ ꓣꓳ ꓐꓱ ꓶ ꓟꓽ ꓥ ꓟ ꓮꓽ ꓟꓬꓹ ꓦꓰꓽ ꓠꓹ ꓟ ꓒꓯꓽ ꓠꓹ ꓟ ꓪꓴ-ꓢ ꓐꓯ ꓘꓶ ꓔꓱꓹ ꓚꓵˍ ꓟ ꓐꓯ ꓘꓶ ꓗꓪ ꓐꓰ ꓧꓪ ꓟꓲ ꓠꓹ ꓟ ꓦꓬꓼ ꓠꓬꓲ ꓛꓲ ꓡ ꓥ꓿ ꓬꓲꓼ ꓤ ꓠꓬꓲ ꓤ ꓐꓴ ꓡꓰ ꓐꓯ ꓠꓲꓹ ꓫꓵˍ ꓮ ꓟꓶ ꓠꓬꓲ ꓬꓲ ꓚꓰꓼ ꓐꓰ ꓬꓲ ꓚꓵ ꓟ ꓠꓬꓲ ꓫꓵꓽ ꓙꓳˍ꓿ ꓬꓲ ꓚꓵ ꓟ ꓔꓯ ꓟꓽ ꓢꓷꓸ ꓢꓲ ꓠꓲ ꓬꓲ ꓚꓰꓼ ꓟ ꓔꓯ ꓢꓷꓸ ꓟꓽ ꓐ ꓡ꓿ ꓬꓲ ꓚꓵ ꓟ ꓔꓯ ꓢꓷꓸ ꓢꓲ ꓠꓲ ꓬꓲ ꓚꓰꓼ ꓟ ꓔꓯ ꓢꓷꓸ ꓐ ꓡ ꓪꓴꓸ ꓫꓵ꓿ ꓧꓪꓽ ꓒꓴ ꓓꓳ ꓡ ꓟ ꓥ ꓐꓯ ꓠꓽ ꓫꓵ ꓟꓸ ꓒꓴ ꓐꓯ ꓧꓪꓽ ꓒꓴ ꓓꓳ ꓡ ꓟ ꓔꓯ ꓬꓲ ꓚꓰꓼ ꓬꓲ ꓚꓵ ꓟ ꓢꓷꓸ ꓟꓽ ꓐ ꓡ ꓦꓬꓼ ꓠꓬꓲ ꓗꓷ ꓖꓳ ꓟ ꓑꓶꓸ ꓕꓲ ꓑꓹ ꓕꓲ ꓧꓶ ꓟꓽ ꓥ꓾ ꓕꓲ ꓑꓹ ꓕꓲ ꓧꓶ ꓘꓶꓻ ꓡꓶꓽ ꓠꓬꓲ ꓪꓴꓸ ꓫꓵ ꓟꓲ ꓠꓯ ꓗꓪ ꓠꓲꓸ ꓐꓯ ꓒꓴ ꓡꓰ ꓪꓴꓸ ꓔꓲ ꓥꓳ꓿ ꓕꓲ ꓑꓹ ꓕꓲ ꓧꓶ ꓐꓲ ꓬꓲ ꓚꓰꓼ ꓟ ꓠꓬꓲ ꓩꓴ ꓡ ꓢꓲ ꓠꓲ ꓟ ꓡꓰ ꓜꓴꓽ ꓜꓴꓽ ꓢꓯꓸ ꓟꓶ ꓬꓲ ꓘꓳꓼ ꓜꓴꓽ ꓡꓰ ꓚꓬꓹ ꓪ ꓡ꓿ ꓖꓳ ꓡꓱ ꓥ ꓟꓲ ꓧꓪꓽ ꓒꓴ ꓫꓵꓽ ꓟꓲ ꓗꓪ ꓕꓲ ꓣꓳ ꓕꓲ ꓐꓯ ꓧꓪꓽ ꓒꓴ ꓫꓵꓽ ꓒꓴ ꓟ ꓔꓯ ꓬꓲ ꓚꓵ ꓟ ꓔꓯ ꓢꓷꓸ ꓐ ꓡꓳ ꓕꓲ ꓣꓳ ꓔꓯ ꓚꓬꓹ ꓣꓳ ꓬꓲ ꓚ ꓟꓲ ꓟ ꓞꓳ ꓟꓳ ꓕꓲ ꓣꓳ꓿ ꓖꓳ ꓕꓯ ꓬꓲ ꓔꓯ ꓠꓽ ꓮꓸ ꓫꓵ ꓑꓶꓸ ꓓꓴ ꓬꓲ ꓔꓯ ꓠꓴ ꓠꓽ ꓮ ꓡꓲ ꓢꓷꓸ ꓐ ꓡ ꓠꓴ ꓟꓬ ꓢꓶꓽ ꓖꓶ ꓟ ꓟꓽ ꓟꓳꓻ ꓡꓰ ꓪ ꓠꓴ ꓟꓳꓽ ꓡ ꓪ ꓠꓴ ꓠꓯ 70 80 ꓘꓳꓼ ꓛꓲꓳ꓿ ꓖꓳ ꓡꓱ ꓥ ꓟꓲ ꓬꓲ ꓚꓵ ꓐꓰ ꓬꓲ ꓚꓰꓼ ꓟ ꓔꓯ ꓠꓴ ꓠꓽ ꓡꓰ ꓢꓷꓸ ꓐ ꓡ ꓥ ꓐꓰ ꓠ ꓠꓬꓲ ꓚꓬꓹ ꓙꓳ꓿ ꓪ ꓕꓽ ꓬꓰ ꓡꓰ ꓒꓳꓹ ꓖꓶ ꓥꓪ ꓠꓬ ꓬꓲ ꓚꓵ ꓟ ꓠꓬꓲ ꓩꓴ ꓡ ꓕꓯ ꓕꓲ ꓠꓬꓲ ꓕꓲ ꓠꓬꓲ ꓡꓯꓼ ꓒꓯꓹ ꓡꓯꓼ ꓠꓬꓲ ꓕꓲ ꓣꓳ ꓫꓱꓹ ꓠꓬ ꓥ ꓙꓳ꓿ ꓕꓳ ꓶ ꓛꓰ ꓟ ꓕꓲ ꓣꓳ ꓫꓱꓹ ꓡꓳ ꓡꓯꓼ ꓒꓯꓹ ꓟ ꓣꓳ ꓫꓱꓹ ꓠꓬꓲ ꓫꓱꓹ ꓪ ꓕꓽ ꓬꓲ ꓟꓬ ꓢꓶꓽ ꓟꓽ ꓡꓳꓸ ꓙꓳ ꓡꓯꓼ ꓒꓯꓹ ꓕꓲ ꓜꓲꓽ ꓜꓲꓽ ꓪ ꓕꓽ ꓬꓲ ꓚꓵ ꓟ ꓠꓲ ꓬꓲ ꓚꓰꓼ ꓟ ꓚꓬꓹ ꓪ ꓐ ꓡ ꓙꓳ꓿ ꓠꓬꓲꓸ ꓠꓬꓲ ꓣꓳ ꓐꓴ ꓥ ꓟꓲ ꓕꓲ ꓠꓬꓲ ꓡꓰ ꓕꓲ ꓠꓬꓲ ꓔꓱꓹ ꓚꓵ ꓟ ꓐꓯ ꓘꓶꓽ ꓕꓲ ꓟ ꓔꓯ ꓵ ꓔꓬ ꓢꓴ꓾ ꓕꓲ ꓠꓬꓲ ꓕꓲ ꓠꓬꓲ ꓐꓯ ꓦ ꓜꓽ ꓓꓴ ꓕꓲ ꓟ ꓔꓯ ꓧꓪ ꓔꓬ ꓢꓴ ꓠꓬ ꓬꓲ ꓚꓵ ꓟ ꓐꓰ ꓬꓲ ꓚꓰꓼ ꓟ ꓔꓯ ꓢꓷꓸ ꓐ ꓡ꓿ ꓕꓲ ꓐꓱ ꓠꓽ ꓡꓰ ꓐꓯ ꓮ ꓟꓽ ꓛꓵ ꓡꓯ ꓣꓱꓽ ꓔꓯ ꓫꓵꓽ ꓫꓬ ꓟ ꓧꓳꓽ ꓡ ꓡꓯ꓾ ꓬꓲ ꓚꓵ ꓟ ꓫꓵꓽ ꓫꓬ ꓟ ꓧꓳꓽ ꓡ ꓡꓯ ꓐꓯ꓿ ꓫꓵꓽ ꓫꓬ ꓟ ꓦ ꓡꓰ ꓢꓷꓸ ꓠꓹ ꓐꓱ ꓶ ꓠꓴ ꓪꓴ-ꓢ ꓐꓯ ꓘꓶꓽ ꓬꓲ ꓚꓵ ꓟꓽ ꓢꓷꓸ ꓫꓵꓽ ꓫꓬ ꓟ ꓢꓷꓸ ꓟꓽ ꓐ ꓡ꓿ ꓠꓬꓲꓸ ꓟꓲ ꓠꓯ ꓗꓪ ꓦ ꓟ ꓐꓯ ꓖꓴ ꓟꓽ ꓓ꓿ ꓬꓲ ꓢꓯꓹ ꓟꓶ ꓐꓯ ꓖꓴ ꓟꓽ ꓓ ꓦ ꓟ ꓠꓲꓽ ꓦ ꓟ ꓡꓰ ꓗꓪ ꓦ ꓡꓱ ꓢꓴ ꓡꓰ ꓐꓯ ꓗꓴꓸ ꓫꓵ ꓐꓯ ꓖꓴ ꓟꓽ ꓓ꓿ ꓥꓪ ꓚꓲ ꓛꓬ ꓥ ꓟꓲ ꓮꓽ ꓘꓶꓸ ꓜꓻ ꓠꓬꓲ ꓓꓰ ꓫꓵ ꓟꓽ ꓔꓯ ꓟꓸ ꓟꓲ ꓥ ꓟꓲ ꓬꓲ ꓞꓲ ꓘꓳꓼ ꓗꓪ ꓪꓴ-ꓢ ꓡ ꓥꓳ ꓐꓯ ꓡꓰ꓿ ꓮ ꓡꓲ ꓗꓷ ꓪꓴ-ꓢ ꓐꓯ ꓘꓶꓽ ꓟ ꓡꓰ ꓧꓪ ꓟꓽ ꓓ꓿ ꓪꓴ-ꓢ ꓫꓬꓹ ꓕꓳ ꓡꓰ ꓧꓪ ꓟꓽ ꓓ꓿ ꓦ ꓐꓱ ꓥ ꓟꓲ ꓓꓳꓽ ꓠꓬꓲ ꓥꓳ ꓟꓽ ꓥ꓿ ꓪꓴꓸ ꓫꓵꓽ ꓗ ꓜꓲꓽ ꓜꓽ ꓠꓬꓲ ꓖꓳ ꓪ ꓪꓴ-ꓢ ꓣꓱꓽ ꓛꓰ ꓖꓳ ꓡꓰ ꓗꓷ ꓪꓴ-ꓢ ꓣꓱꓽ ꓛꓰ ꓡꓯꓼ ꓫꓴ ꓠꓽ ꓚꓵ ꓚꓵ ꓙꓳ ꓥꓳ꓿ ꓖꓳ ꓡꓱ ꓕꓲ ꓮꓸ ꓟꓶ ꓮꓸ ꓟꓶ ꓠꓽ ꓥꓳꓽ ꓫꓵꓽ ꓕꓱ ꓡꓱ ꓟꓳꓸ ꓓꓴ ꓥ꓿ ꓪꓴꓸ ꓫꓵꓽ ꓚ ꓓꓳ ꓡ ꓟꓶꓽ ꓡꓶꓸ ꓝꓸ ꓡꓰ ꓔꓲ ꓓ ꓕꓲ ꓟ ꓙꓳ ꓐꓯ ꓕꓽ ꓥ ꓪꓴꓸ ꓗꓪ ꓙꓳ ꓠꓯ ꓮꓽ ꓘꓶꓸ ꓟꓽ ꓖꓰ ꓡ ꓪ꓿ ꓟꓶꓽ ꓡꓰ ꓫꓬ ꓪꓴꓸ ꓙꓳ ꓥ ꓙ ꓟꓶꓽ ꓡꓶꓸ ꓝꓸ ꓟ ꓔꓲ ꓓ ꓟ ꓞꓳ ꓜꓲꓼ ꓓꓴ ꓟ ꓥꓪ ꓦ ꓒꓴ ꓥꓪ ꓦ ꓙꓳ ꓮꓽ ꓙꓵ ꓢꓴ ꓡꓰ ꓐꓯ ꓪꓴꓸ ꓫꓬꓼ ꓠꓬꓲ ꓙꓳ ꓖꓴ ꓥꓳꓽ ꓫꓵꓽ ꓡꓰ ꓕꓱ ꓠ ꓔ ꓐꓯ ꓠꓴ ꓪꓴ-ꓢ ꓥꓳꓽ ꓟ ꓣꓱꓽ ꓔꓯ ꓟꓸ ꓖꓶ ꓪꓴꓸ ꓫꓵꓽ ꓟꓽ ꓓ ꓖꓴ ꓪ꓿ ꓟꓽ ꓥ꓿ ꓖꓳ ꓡꓱ ꓠꓬꓲꓸ ꓠꓬꓲ ꓠꓬ ꓥꓳꓽ ꓫꓵꓽ ꓕꓱ ꓫꓵꓽ ꓖꓶ ꓙꓳ ꓚꓰꓼ ꓐꓯꓳ꓿ ꓖꓳ ꓡꓱ ꓪꓴ-ꓢ ꓠꓲ ꓕꓱ ꓝꓸ ꓕꓯ ꓕꓱ ꓡ ꓥ꓿ ꓟꓶꓽ ꓡꓶꓸ ꓝꓸ ꓖꓶ ꓝꓸ ꓠꓲꓹ ꓫꓵꓽ ꓝꓸ ꓕꓲ ꓗ ꓮ ꓡꓲ ꓐꓯ ꓥ ꓔꓯ ꓡꓰ ꓐꓯ ꓗꓪ ꓢ ꓢꓲ ꓢꓴ ꓔ ꓟ ꓡꓰ ꓪꓴꓸ ꓫꓬꓼ ꓠꓬꓲ ꓛꓲ ꓡ ꓖꓴ ꓪ꓿ ꓦ ꓑ ꓡꓳ ꓥꓪ ꓪꓴꓸ ꓣꓳ ꓔꓯ ꓔꓲ ꓡꓲ ꓒꓴ ꓣꓳ ꓔꓯ ꓪꓴ-ꓢ ꓠꓲ ꓝꓸ ꓝꓲ ꓡ ꓕꓽ ꓠꓽ ꓝꓸ ꓡ ꓥꓳ ꓐꓯ ꓖꓳ ꓪ꓿ ꓮ ꓟꓯ꓿ ꓠꓬꓲ ꓮ ꓟꓶ ꓕꓲ ꓣꓳ ꓟꓲꓽ ꓟꓽ ꓬꓰ ꓡ ꓣꓳ ꓬꓰ ꓟꓽ ꓙꓵ꓿ ꓮ ꓟꓶ ꓕꓲ ꓣꓳ ꓟꓲꓽ ꓟꓽ ꓬꓰ ꓡ ꓐꓯ ꓣꓳ ꓙꓳ ꓬꓰ ꓠꓴ ꓪꓯꓼ ꓘꓶ ꓡꓶ꓿ ꓖꓳ ꓟ ꓑꓶꓸ ꓓꓴ ꓠꓬꓲꓸ ꓠꓬꓲ ꓕꓱ ꓗꓪ ꓠꓬ ꓡꓰ ꓐꓯ ꓔꓬ ꓐꓯ ꓔꓬ ꓪꓴ-ꓢ ꓐꓯ ꓘꓶ ꓕꓲ ꓟ ꓠꓯꓸ ꓗꓪ ꓬꓲ ꓙ ꓟꓳ ꓘꓶ ꓬꓲ ꓐꓯ ꓘꓶ ꓙꓳˍ ꓟ ꓑꓶꓸ ꓓꓴ ꓠꓲ ꓕꓱ ꓠꓸ ꓑꓳ ꓠꓲꓹ ꓟꓵˍ ꓟ ꓔꓯ ꓓꓰꓽ ꓦ ꓡꓱ ꓐꓳˍ ꓟ ꓥ꓿ ꓘꓪꓽˍ ꓟ ꓖꓶ ꓓꓳ ꓡꓯ꓿ ꓮ ꓟꓯ꓿ ꓐꓹ ꓟ ꓖꓶ ꓚꓬꓴˍ ꓟ ꓖꓶ ꓤ ꓡꓯ꓿ ꓪꓴ-ꓢ ꓐꓯ ꓘꓶ ꓠꓬ ꓘꓽ ꓝꓲꓸ ꓛꓲ ꓕꓽ ꓘꓽ ꓡ ꓥꓳ꓿ ꓮ ꓟꓯ꓿ ꓛꓵꓽ ꓚꓲ ꓕꓽ ꓛꓵꓽ ꓥꓳ꓿ ꓐꓽ ꓝꓲꓸ ꓛꓲ ꓕꓽ ꓐꓽ ꓡ ꓥꓳ꓿ ꓚꓶ ꓝꓲꓸ ꓛꓲ ꓕꓽ ꓚꓶ ꓡ ꓥꓳ꓿ ꓣꓳ ꓥ ꓟꓲ ꓕꓲ ꓙꓵꓽ ꓠꓬ ꓗꓹ ꓛꓲ ꓙꓲ ꓟ ꓪꓴ-ꓢ ꓠꓲ ꓣꓱꓽ ꓛꓰ ꓥꓳ ꓐꓯ ꓕꓽ ꓬꓲ ꓣꓱꓽ ꓛꓰ ꓟ ꓗꓹ ꓛꓲ ꓡꓯ ꓘꓴ ꓣꓴ ꓟ ꓦꓬꓼ ꓠꓬꓲ ꓖꓳ ꓡꓱ ꓟꓲ ꓠꓹ ꓕꓽ ꓖꓶ ꓠ ꓡꓳ ꓡꓯ꓿ ꓓꓽ ꓖꓶ ꓓꓽ ꓣꓳ ꓟꓽ ꓥ꓿ ꓳ ꓡꓱ ꓠꓬꓲ ꓚꓶꓸ ꓢꓯꓼ ꓐꓸ ꓢꓯꓼ ꓛꓲ ꓢꓯꓼ ꓘꓪꓽ ꓢꓯꓼ ꓮꓽ ꓙꓵ ꓠꓬ ꓧꓪꓽ ꓗꓳ ꓓꓵ ꓐꓱ ꓶ ꓙꓲˍ ꓟ ꓥꓳ꓿ ꓦ ꓗꓳ ꓓꓵ ꓐꓱ ꓶ ꓮꓽ ꓘꓶꓸ ꓙꓲˍ ꓡꓳ꓿ ꓖꓳ ꓡꓱ ꓠꓬꓲ ꓮꓸ ꓫꓵ ꓒꓬꓱꓼ ꓡ ꓮ ꓡꓲ ꓒꓬꓱꓼ ꓡ ꓥ ꓟꓲ ꓣꓳ ꓠꓸ ꓑꓳ ꓗꓹ ꓛꓲˍ ꓟ ꓔꓯ ꓓꓰ ꓣꓳ ꓠꓲꓹ ꓒꓴˍ ꓟ ꓔꓯ ꓚ ꓖꓶ ꓡ ꓕꓽ ꓡꓰ ꓥ ꓟ ꓡꓯꓼ ꓒꓯꓹ ꓓꓶꓽ ꓓꓴ ꓥꓪ ꓟꓽ ꓗꓷ ꓡꓰ ꓠꓹ ꓟ ꓐꓱ ꓶ ꓟ ꓡꓯꓼ ꓒꓯꓹ ꓓꓶꓽ ꓝꓲꓸ ꓛꓲ ꓓꓶꓽ ꓠꓬꓲ ꓐꓲ ꓓꓴ ꓚꓲꓸ ꓚꓲ ꓓꓳ ꓗꓹ ꓛꓲ ꓚꓲ ꓗꓹ ꓛꓲ ꓕꓱ ꓡꓱ ꓫꓵꓽ ꓪꓴ-ꓢ ꓐꓯ ꓘꓶ ꓠꓬ ꓮꓽ ꓙꓵ ꓔꓯ ꓐꓯ ꓡꓯꓸ ꓫꓵ ꓗꓷ ꓠꓹ ꓟ ꓐꓱ ꓶ ꓟ ꓕꓲ ꓠꓲꓹ ꓕꓲ ꓡꓰ ꓕꓲ ꓡꓰ ꓗꓷ ꓠꓹ ꓟ ꓐꓱ ꓶ ꓣꓳ ꓔꓯ ꓑꓶꓸ ꓶ ꓔꓬ ꓡꓳ꓿ ꓖꓳ ꓡꓱ ꓠꓬꓲ ꓕꓱ ꓗꓪ ꓣꓳ ꓐꓯ ꓘꓶ ꓡꓳꓹ ꓬꓰ ꓗꓪ ꓦꓬꓼ ꓠꓬꓲ ꓗꓪ ꓠꓬ ꓮꓽ ꓘꓶꓸ ꓒꓯꓼ ꓠ ꓗꓷ ꓬꓰ ꓮ ꓟꓶ ꓣꓳ ꓕꓲ ꓫꓵꓽ ꓗꓪ ꓮꓽ ꓘꓶꓸ ꓚ ꓡ ꓪ꓿ ꓮ ꓟꓶ ꓠꓬ ꓟꓲ ꓠꓯ ꓦꓬꓼ ꓠꓬꓲ ꓗꓪ ꓙꓳ ꓓꓴ ꓙꓳ ꓠꓴ ꓠꓬ ꓕꓯ-ꓗꓷ-ꓠꓳ-ꓡꓳ-ꓙꓲ ꓐꓯ ꓥꓪ ꓕꓯ-ꓗꓷ-ꓠꓳ-ꓡꓳ-ꓙꓲ ꓕꓲ ꓟ ꓠꓬ ꓟꓲ ꓠꓯ ꓢꓷꓸ ꓠꓲꓹ ꓗꓪ ꓬꓰ ꓓꓳ ꓡ ꓟ ꓮ ꓟꓲ ꓥ ꓠꓴ ꓑꓯ ꓗꓪ ꓛꓲ ꓡ ꓠꓬ ꓓꓴꓽ ꓙ ꓟꓶ ꓫꓵ ꓢꓷꓸ ꓠꓲꓹ ꓙꓳ ꓑ ꓓꓻ ꓟ ꓛꓲ ꓡꓳ꓿ ꓥꓪ ꓔꓯ ꓟꓲ ꓘꓴ ꓡ ꓢꓲ ꓥꓪ ꓧꓪ ꓒꓴ ꓗꓴꓷꓼ ꓮꓽ ꓙꓵ ꓗꓪ ꓢ ꓞꓲ ꓗꓴꓷꓼ ꓜꓲ ꓡꓯ ꓧꓪ ꓡꓳ ꓟꓲ ꓟꓵ ꓗꓪ ꓬꓰ ꓥꓪ ꓔꓯ ꓘꓴ ꓡ꓿ ꓮ ꓗꓪ ꓠꓬ ꓚꓵ ꓙꓵ ꓓꓴꓽ ꓙ ꓟꓶ ꓓꓴ ꓥ ꓟꓲ ꓗꓷ ꓑ ꓙꓽ ꓪ ꓪꓴ-ꓢ ꓠꓲ ꓬꓰ ꓠꓴ ꓪ ꓞꓳ ꓔꓯ ꓣꓱꓽ ꓟ ꓖꓳ ꓡꓱ ꓥ ꓟꓲ ꓮ ꓡꓲ ꓐꓯ ꓬꓲ ꓕꓲ ꓘꓶꓽ ꓐꓯ ꓥꓪ ꓠꓴ ꓠꓲ ꓕꓯ-ꓗꓷ-ꓠꓳ-ꓡꓳ-ꓙꓲ ꓕꓲ ꓕꓲ ꓟ ꓟ ꓬꓰ ꓓꓳ ꓡ ꓟ ꓐꓱ ꓬꓲ ꓡꓰ ꓬꓰ ꓓꓳ ꓡ ꓟꓳꓼ ꓓꓳ ꓡꓰ ꓮ ꓔꓳ ꓕꓲ ꓫꓵꓽ ꓔ ꓢꓰꓽ ꓣꓱꓽ ꓟ ꓬꓰ ꓢꓳ-ꓡ ꓗꓪ ꓐꓰ ꓕꓲ ꓕꓳ ꓖꓰ ꓠꓹ ꓟ ꓟꓶ ꓙꓽ ꓖꓶ ꓔꓬ ꓕꓲ ꓜꓴ ꓟ ꓕꓲ ꓜꓴ ꓟ ꓫꓬꓹ ꓔ ꓟ ꓢꓳ-ꓡ ꓟꓲꓽ ꓦꓲ ꓟꓶ ꓞꓹ ꓢꓯꓼ ꓟꓲꓽ ꓦꓲ ꓢꓯꓼ ꓗꓪ ꓐꓰ ꓮ ꓔꓳ ꓙꓰ ꓮ ꓔꓳ ꓢꓯꓼ ꓗꓷ ꓡ ꓢꓲ ꓠꓬꓲ ꓖꓳ ꓟ ꓗꓪ ꓟꓳꓻ ꓓꓳ ꓒꓴ ꓛꓬꓻ ꓔ ꓟꓳꓻ ꓓꓳ ꓡꓰ ꓖꓰ ꓙꓲ ꓔ ꓢꓰꓽ ꓗꓷ ꓟ ꓛꓴ ꓦꓬꓼ ꓠꓬꓲ ꓒꓬꓱꓼ ꓡ ꓓꓴ ꓬꓰ ꓥ ꓐꓯ ꓖꓳ ꓐꓯ ꓟꓶ ꓙꓰ ꓠꓬ ꓓꓴ ꓡꓯꓼ ꓡꓰ ꓫꓬꓹ ꓡ ꓓꓴ ꓬꓰ ꓐꓯ ꓳ ꓡꓰ ꓡꓲ ꓪ꓿ ꓠꓴ ꓡꓯ ꓓꓴ ꓡꓯꓼ ꓫꓬꓹ ꓗꓪ ꓮ ꓗꓪ ꓖꓲ ꓡꓰ ꓞꓯꓼ ꓞꓯꓼ ꓗꓪ ꓗꓳ ꓙꓱ ꓡꓰ ꓙꓱ ꓟ ꓛꓲ ꓠ ꓙꓱ ꓠ ꓓꓳ ꓫꓵ ꓫꓬꓹ ꓓꓳ ꓡ ꓟ ꓐꓯ ꓓꓰ ꓕꓲ ꓧꓶ ꓥ ꓔꓴ ꓢꓲ ꓐꓯ ꓢꓲ ꓮ ꓙꓳ ꓪ ꓢꓯꓼ ꓐꓯ ꓠꓲ ꓫꓬꓹ ꓠꓴ ꓟ ꓮ ꓡꓲ ꓥ ꓟꓲ ꓠꓽ ꓡꓰ ꓐꓯ ꓥꓪ ꓠꓴ ꓕꓲ ꓟꓬ ꓫꓬꓹ ꓓꓳ ꓡ ꓥ ꓟꓲ ꓙꓲ ꓖꓴ ꓙꓳ ꓓꓴ ꓟ ꓐꓰ ꓙꓲ ꓖꓴ ꓟ ꓙꓳ ꓠꓴ ꓟ ꓕꓲ ꓡꓰ ꓮ ꓡꓲ ꓥ ꓫꓳꓹ ꓞꓹ ꓥ ꓐꓯˍ꓿ ꓪꓴꓸ ꓕꓲ ꓘꓶꓽ ꓟ ꓘꓶꓸ ꓐꓯ ꓜꓴ ꓕꓲ ꓘꓶꓽ ꓐꓯˍ꓿ ꓥꓪ ꓠꓴ ꓫꓬꓹ ꓓꓳ ꓡ ꓟ ꓮꓽ ꓙꓵ ꓕꓲ ꓦ ꓩꓴ ꓙꓲˍ ꓟ ꓐꓯ ꓡ꓿ ꓙꓲˍ ꓟ ꓟꓲ ꓟꓽ ꓙꓲˍ ꓟ ꓟꓲ ꓕꓱ ꓞꓹ ꓥꓪ꓿ ꓮ ꓡꓲ ꓥ ꓙꓲˍ ꓟ ꓬꓲ ꓔ ꓟꓽ ꓙꓲˍ ꓟ ꓔꓯ ꓒꓯꓼ ꓟꓽ ꓙꓲˍ ꓣꓳ꓿ ꓙꓲˍ ꓟ ꓬꓲ ꓔ ꓟꓽ ꓙꓲˍ ꓟ ꓔꓯ ꓒꓯꓼ ꓩꓴ ꓟꓽ ꓙꓲ ꓗꓷ ꓬꓰ ꓥꓪ꓿ ꓡꓱ ꓟ ꓔꓯ ꓣꓳ ꓢꓲ ꓒꓯꓼ ꓗꓴ ꓢꓲ ꓠꓲ ꓙ ꓟꓳ ꓢꓲ ꓣꓳ ꓠ ꓗꓷ ꓬꓰ ꓥ꓿ ꓙꓲ ꓖꓴ ꓙꓳ ꓠꓹ ꓐꓱ ꓐꓯˍ꓿ ꓖꓳ ꓟ ꓐꓴ ꓟꓲ ꓟꓯꓼ ꓠꓬꓲ ꓥꓪ ꓣꓳ ꓠꓯꓸꓼ ꓗꓪ ꓟꓲ ꓮꓸ ꓫꓵ ꓥꓳ ꓙꓳ ꓗꓪ ꓟꓽ ꓥ ꓣꓳ ꓩꓰ-ꓢꓲ-ꓐꓴ ꓐꓯ ꓥꓪ ꓮꓽ ꓘꓶꓽ ꓐꓯ ꓥꓪ ꓐꓯ ꓗꓴ ꓟ ꓓ ꓟꓴ ꓠꓬꓲ ꓕꓽ ꓐꓯ ꓤ ꓗꓪ ꓗꓪ ꓬꓰ ꓥꓪ ꓪꓯꓼ ꓓꓽ ꓪꓴꓸ ꓤ ꓗꓪ ꓦ ꓟꓯꓸ ꓒ ꓟ ꓡꓰ ꓬꓲ ꓔ ꓕꓲ ꓡꓰ ꓩꓰ-ꓢꓲ-ꓐꓴ ꓟ ꓜꓴ ꓬꓰ ꓥ ꓡꓰ ꓕꓲ ꓒꓴ ꓗꓷ ꓠꓹ ꓘꓶꓻ ꓟꓵꓽ ꓢꓴ ꓣꓳ ꓕꓲ ꓟ ꓞꓳ ꓐꓳ ꓡꓰ ꓗꓷ ꓐꓯ ꓐꓯ ꓢꓲ ꓮꓸ ꓙ ꓥ ꓟꓳ ꓓꓳ ꓕꓲ ꓡꓰ ꓠꓽ ꓪ ꓕꓽ ꓬꓰ ꓥꓪ ꓕꓲ ꓠꓽ ꓪ ꓕꓽ ꓪ ꓗꓷ ꓡꓰ ꓔ ꓬꓰ ꓪ ꓦ ꓟꓯꓸ ꓒ ꓟ ꓜ ꓮ ꓡꓲ ꓥ ꓜ ꓓꓰꓽ ꓢꓴ ꓟ ꓠꓯꓸ ꓟ ꓥ꓿ ꓮ ꓠꓯ ꓜꓰꓽ ꓞꓳ ꓒꓯꓹ ꓕꓲ ꓡꓰ ꓩꓴ ꓟ ꓠꓴ ꓮ ꓩꓴ ꓟ ꓔꓯ ꓗꓹ ꓜꓴ ꓦ ꓖꓴ ꓪ꓿ ꓪ ꓤ ꓥ ꓡꓰ ꓔꓯ ꓫꓴ ꓔꓯ ꓒꓴ ꓗꓷ ꓒꓴ ꓡꓰ ꓗꓷ ꓠꓹ ꓡ ꓘꓶ ꓙ ꓬꓲ ꓫꓪ ꓣꓳ ꓪ꓿ ꓪ ꓤ ꓬꓲ ꓫꓸ ꓫꓸ ꓔ ꓗꓴ ꓔꓯ ꓥ ꓟꓲ ꓪ ꓥ ꓬꓲ ꓑꓱ-ꓢ-ꓑꓯ-ꓔꓲ ꓪ ꓠꓹ ꓕꓲ ꓟ ꓞꓳ ꓐꓳ ꓔꓲ ꓗꓷ ꓡꓳ ꓙ ꓟꓶ ꓤ ꓟ ꓖꓶ ꓟ ꓒꓳꓹ ꓐꓯ ꓙ ꓟꓶ ꓡꓳ ꓫꓵ꓿ ꓐꓯ ꓠꓲꓹ ꓫꓵ ꓟꓳ ꓫꓵ ꓕꓲ ꓣꓳ ꓡꓰ ꓜꓴ ꓐ ꓡ ꓗꓪ ꓛꓲ ꓦ ꓟꓯ ꓜꓽ ꓓꓰꓽ ꓢꓴ ꓡꓰ ꓠꓲ ꓗꓪ ꓗꓽ-ꓑꓬꓴ-ꓔ ꓡꓰ ꓜꓴ ꓡ ꓖꓴ ꓕꓽ ꓡꓰ꓿ ꓗꓳ ꓟ ꓑꓶꓸ ꓓꓴ ꓟꓲ ꓠꓬꓲ ꓠꓬ ꓪꓴꓸ ꓟ ꓘꓴꓽ ꓗꓪ ꓡꓻ ꓟ ꓠꓬ ꓪꓴꓸ ꓡꓰ ꓫꓵꓽ ꓡ ꓗꓪ ꓠꓯ ꓟꓽ ꓙꓵꓻ ꓫꓵꓽ ꓡꓰ ꓐꓯ ꓖꓴ ꓟꓽ ꓓ꓿ ꓡꓳꓸ ꓟꓽ ꓐꓬꓱ ꓫꓵꓽ ꓡꓰ ꓪꓴꓸ ꓠꓬꓲ ꓜꓯꓼ ꓡ꓿ ꓙꓵꓻ ꓫꓵꓽ ꓖꓶ ꓓꓳ ꓡ ꓟꓽ ꓙꓵꓻ ꓫꓵꓽ ꓖꓶ ꓓꓳ ꓡ ꓮꓽ ꓙꓵ ꓟ ꓠꓬ ꓒꓴ ꓖꓴ ꓒꓴ ꓖꓴ ꓥꓳ ꓡꓯ꓿ ꓖꓳ ꓟ ꓕꓲ ꓞꓲ ꓪꓽ ꓟꓲ ꓪꓴ-ꓢ ꓐꓯ ꓘꓶ ꓚ ꓢꓴ ꓟꓲ ꓬꓲ ꓞꓲ ꓫꓵꓽ ꓟꓽ ꓥ ꓫꓵꓽ ꓡꓰ ꓚ ꓥ ꓥ ꓪꓽ ꓡꓳ ꓡꓰ ꓞꓳ ꓤ ꓟ ꓠꓽ ꓔꓯ ꓡꓰ ꓐꓷ꓿ ꓢꓷꓸ ꓢꓷꓸ ꓥꓳꓽ ꓡꓰ ꓟ ꓔꓯ ꓖꓼ ꓬꓰ ꓢꓴ ꓐꓯ ꓖꓴ ꓟꓽ ꓓ ꓐꓷ꓿ ꓢꓷꓸ ꓢꓷꓸ ꓑꓲꓹ ꓫꓬꓹ ꓕꓳ ꓪ ꓡꓰ ꓟꓽ ꓙꓳ ꓟ ꓔꓯ ꓖꓼ ꓬꓰ ꓢꓴ ꓐꓯ ꓖꓴ ꓟꓽ ꓓ ꓢꓴ ꓟꓲ ꓠꓯ ꓗꓪ ꓙꓲˍ ꓟ ꓔꓯ ꓖꓼ ꓢꓴ ꓟꓽ ꓙꓲˍ ꓟ ꓔꓯ ꓟꓽ ꓜꓳꓽ ꓟ ꓔꓯ ꓖꓼ ꓢꓴ ꓕꓲ ꓡꓰ ꓕꓲ ꓒꓴ ꓐꓴ ꓐꓴ ꓮ ꓡꓲ ꓬꓰ ꓟꓽ ꓙꓲ ꓪ꓿ ꓖꓳ ꓟ ꓑꓶꓸ ꓓꓴ ꓠꓬꓲꓸ ꓠꓬꓲ ꓐꓯ ꓠꓲꓹ ꓫꓵˍ ꓟ ꓣꓳ ꓠꓯꓸꓼ ꓗꓪ ꓠꓬ ꓠꓸ ꓑꓳ ꓗꓹ ꓛꓲ ꓡꓰ ꓠꓲꓹ ꓟꓵˍ ꓟ ꓔꓯ ꓠꓲꓹ ꓒꓴˍ ꓟ ꓔꓯ ꓓꓰꓽ ꓟꓽ ꓥ ꓥ ꓪꓴ-ꓢ ꓬꓲ ꓐꓯ ꓘꓶꓽ ꓗꓪ ꓐꓰ ꓮ ꓡꓲ ꓐꓯ ꓐꓷˍ꓿ ꓣꓳ ꓔꓯ ꓪꓴ-ꓢ ꓐꓯ ꓘꓶꓽ ꓛꓳ ꓛꓲ ꓛꓳ ꓑꓶ ꓔꓲ ꓗꓪ ꓐꓰ ꓔꓯ ꓫꓸ ꓕꓱ ꓔꓬ ꓐꓷˍ ꓐꓯ ꓓꓴ ꓟ ꓔꓯ ꓣꓳ ꓙꓰˍ ꓠꓬ ꓣꓱꓽ ꓛꓰ ꓟꓶˍ ꓥꓳ ꓬꓲꓼ ꓤ ꓠꓬꓲ ꓤ ꓐꓴˍ ꓡꓰ꓿ ꓖꓳ ꓡꓱ ꓠꓬꓲ ꓕꓱ ꓗꓪ ꓣꓳ ꓠꓯ ꓕꓼ ꓘꓶꓽ ꓖꓶ ꓙꓳˍ ꓙꓳ꓿ ꓝꓴꓲ ꓐꓱ ꓶ ꓟꓸ ꓑꓱꓸˍ ꓟ ꓕꓼ ꓟ ꓖꓶ ꓙꓳˍ ꓙꓳ꓿ ꓠꓬꓲꓸ ꓠꓬꓲ ꓦꓬꓼ ꓠꓬꓲ ꓪ ꓝꓴꓲ ꓐꓯˍ ꓟ ꓔꓯ ꓟ ꓔꓯ ꓕꓼ ꓠꓬꓲ ꓡ ꓞꓳ ꓟꓽ ꓠꓴ꓿ ꓝꓴꓲ ꓠꓯꓹ ꓫꓵ ꓐꓯ ꓠꓬ ꓟꓶ ꓠꓽ ꓣꓱꓽ ꓛꓰ ꓦꓬꓼ ꓠꓬꓲ ꓥꓳ ꓐꓯ ꓢꓲ ꓠꓲ ꓬꓰ-ꓢꓴ ꓙꓲ-ꓢꓴ ꓠꓯ ꓬꓰ ꓓꓳ ꓖꓴ ꓡꓯ ꓥ ꓟꓶ ꓟ ꓕꓲ ꓘꓶꓸ ꓕꓽ ꓕꓱ꓿ ꓮꓽ ꓘꓶꓸ ꓚ ꓠꓬ ꓠꓴ ꓢꓴ ꓗꓴꓷꓼ ꓗꓪ ꓠꓲꓸ ꓐꓯ ꓗꓴꓷꓼ ꓗꓪ ꓟꓸ ꓒ ꓪꓴ-ꓢ ꓟꓲ ꓬꓰ-ꓢꓴ ꓟꓲ ꓟꓲ ꓧꓪꓽ ꓒꓴ ꓒ ꓡꓱ ꓡꓰ ꓚ ꓠꓬꓲ ꓐꓯ ꓖꓴ ꓟꓽ ꓓ ꓪ꓿ ꓳ ꓡꓱ ꓥ ꓟꓲ ꓠꓬꓲꓸ ꓠꓬꓲ ꓠꓬ ꓣꓳ ꓔꓯ ꓠꓬ ꓝꓴꓲ ꓬꓰ ꓦ ꓐꓯ ꓢꓲ ꓡꓯꓸ ꓢꓰ ꓕꓲ ꓟ ꓕꓳ ꓗꓷ ꓪ ꓢꓲ ꓗꓷ ꓣꓳ ꓬꓰ-ꓢꓴ ꓡꓯꓼ ꓐꓳ ꓔꓴ ꓔ ꓫꓵꓽ ꓙ ꓗꓷ ꓟ ꓖꓳ ꓡꓱ ꓠꓬ ꓣꓳ ꓙ ꓟꓳ ꓠꓹ ꓟ ꓦꓬꓼ ꓠꓬꓲ ꓗꓷ ꓡꓰ ꓪ ꓬꓲꓼ ꓙ ꓙ ꓐ ꓡꓰ ꓖꓳ ꓡꓱ ꓠꓬ ꓕꓱ ꓗꓪ ꓣꓳ ꓔꓯ ꓠꓸ ꓑꓳ ꓠꓯꓸ ꓗꓪ ꓮ ꓡꓲ ꓗꓷ ꓡꓰ ꓠꓹ ꓟ ꓬꓲ ꓪꓽ ꓠꓬ ꓚꓲ ꓛꓬ ꓠꓸ ꓑꓳ ꓠꓲꓹ ꓟꓵˍ ꓟ ꓔꓯ ꓠꓲꓹ ꓗꓪ ꓫꓵꓻ ꓡꓰ ꓝꓲˍ ꓟ ꓝꓲ ꓡꓰ ꓓꓴ ꓒꓬꓱꓼ ꓡ ꓡꓳ꓿ ꓝꓮꓲ ꓬꓲ ꓪꓽ ꓠꓬ ꓔꓱꓹˍ ꓟ ꓔꓯ ꓠ ꓠꓹ ꓟ ꓗꓪ ꓐꓰ ꓒꓳꓹ ꓙꓰ ꓢꓲ ꓟꓽ ꓥ ꓚꓲꓸ ꓟꓲꓽ ꓔꓯ ꓟꓳꓸ ꓧꓹ ꓙꓰˍ ꓥꓳ꓿ ꓚꓲꓸ ꓟꓲꓽ ꓐꓯ ꓔꓽ ꓡꓰ ꓢꓴ ꓥꓪ ꓙꓳ ꓥ ꓮꓽ ꓘꓶꓸ ꓟꓽ ꓢꓷꓸ ꓡꓰ ꓧꓪꓽ ꓩꓴ ꓫꓵꓽ ꓥꓪ ꓙꓽ ꓟꓰꓸ ꓐꓯˍ ꓟꓰꓸ ꓐꓯ ꓓꓴ ꓟ ꓠꓯ ꓮ ꓡꓯ ꓓꓻ ꓓꓻ ꓬꓰ ꓕꓲ ꓟ ꓡꓰ ꓐꓰ ꓫꓵꓽ ꓟ ꓥ ꓡꓳ ꓟ ꓓꓻ ꓓꓻ ꓬꓰ ꓐꓰ ꓫꓵꓽ ꓟ ꓔꓯ ꓟꓰꓸ ꓐꓯ ꓟ ꓔꓯ ꓠꓯ ꓮꓽ ꓔꓳ ꓬꓲ ꓟꓸ ꓟꓲ ꓠꓯ ꓕꓱ ꓠꓬꓹ ꓕꓲ ꓖ ꓕꓱ ꓬꓲꓻ ꓕꓲ ꓖ ꓗꓷ ꓠꓯ ꓬꓲ ꓜꓴꓽ ꓕꓲ ꓟꓽ ꓙꓳ ꓦ ꓦ ꓟꓴ ꓟꓴ ꓚ ꓡꓳ ꓓꓴ ꓔꓯ ꓑꓶꓸ ꓟꓽ ꓙꓳ ꓦ ꓦ ꓪ ꓮ ꓠꓱ ꓟꓽ ꓠꓱ ꓥꓳ ꓚ ꓟ ꓡꓰ ꓫꓱ ꓫꓱ ꓟ ꓡꓰ ꓗꓷ ꓡꓰ ꓥꓳ꓿ ꓠꓬꓲꓸ ꓠꓬꓲ ꓟ ꓦꓬꓼ ꓠꓬꓲ ꓗꓪ ꓡꓰ ꓚ ꓢꓴ ꓐꓯ ꓖꓴ ꓟꓽ ꓓ꓿ ꓣꓳ ꓐꓯ ꓘꓶ ꓕꓲ ꓘꓶ ꓟ ꓦꓳ ꓑ ꓓꓲ ꓑ ꓟꓸ ꓟꓲ ꓟ ꓕꓲ ꓟ ꓔꓯ ꓞꓲ ꓚ ꓗꓹ ꓠ ꓠꓹ ꓢ ꓠꓹ ꓟ vocabulary ꓟ ꓔꓯ ꓓꓵꓽ ꓙꓳ ꓕꓱ ꓢꓴ ꓐꓯ ꓖꓴ ꓟꓽ ꓓ ꓦꓬꓼ ꓠꓬꓲ ꓕꓲ ꓟ ꓗꓪ ꓖꓳ ꓡꓱ ꓚ ꓡꓰ ꓚ ꓟꓲ ꓕꓲ ꓖ ꓕꓲ ꓦ ꓠꓬꓲ ꓙꓵꓽ ꓡꓰ ꓕꓲ ꓦ ꓠꓬꓲ ꓚ ꓟꓲ ꓕꓲ ꓖ ꓚ ꓫꓵꓽ ꓐꓯ ꓖꓴ ꓟꓽ ꓓ ꓦꓬꓼ ꓠꓬꓲ ꓗꓷ ꓣꓳ ꓫꓵꓽ ꓥꓳ꓿ ꓖꓳ ꓟ ꓑꓶꓸ ꓓꓴ ꓠꓬꓲ ꓬꓲ ꓟꓶꓽ ꓗꓪ ꓠꓬ ꓚꓲꓸ ꓘꓶꓽ ꓕꓲ ꓟ ꓡꓰ ꓚꓳ ꓡꓰ ꓐꓯˍ ꓡꓰ ꓟꓽ ꓥ꓿ ꓕꓲ ꓟ ꓚꓲꓸ ꓟꓲꓽ ꓔꓯ ꓟꓳꓸ ꓧꓹ ꓙꓰˍ ꓥꓳ꓿ ꓪ ꓔ ꓚꓲꓸ ꓟꓲꓽ ꓔꓯ ꓟꓳꓸ ꓪꓴꓸ ꓡꓰ ꓦ ꓦ ꓙ ꓗꓪ ꓙꓰ ꓡꓰ ꓧꓹ ꓙꓰˍ ꓥꓳ꓿ ꓟ ꓦꓬꓼ ꓠꓬꓲ ꓒꓬꓱꓼ ꓡ ꓥꓳ ꓐꓯˍ ꓮꓽ ꓔꓳ ꓟ ꓐꓯ꓿ ꓪꓴ-ꓢ ꓐꓯ ꓘꓶ ꓠꓬ ꓚꓵ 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 ꓟ ꓪꓴ-ꓢ ꓐꓯ ꓘꓶ ꓥ ꓟ ꓑꓶꓸ ꓓꓴ ꓣꓳ ꓔꓯ ꓫꓸ ꓕꓱ ꓔꓬ ꓟ ꓕꓱ ꓟ ꓠꓯ ꓑꓲꓹ ꓒꓬꓱꓼ ꓡ ꓟ ꓦꓬꓼ ꓠꓬꓲ ꓒꓬꓱꓼ ꓡ ꓟ ꓑꓶꓸ ꓓꓴ ꓥꓳ꓿ ꓖꓳ ꓟꓲ ꓟꓲ ꓪꓴ-ꓢ ꓐꓯ ꓘꓶ ꓥ ꓐꓯ ꓖꓶ ꓠꓯ ꓮ ꓡꓲ ꓫꓵꓽ ꓪ ꓡꓳꓸ ꓥ ꓟꓲ ꓐꓲ ꓡꓰˍ ꓟ ꓮ ꓠꓯ ꓪꓴ-ꓢ ꓐꓯ ꓘꓶ ꓐꓲ ꓡꓰˍ ꓐꓴ ꓟ ꓐꓯ ꓐꓯ ꓟꓴ ꓛꓬ ꓮ ꓠꓯ ꓧꓶꓸ ꓕꓯ ꓠꓽ ꓐꓲ ꓡꓳ ꓟ ꓮ ꓠꓯ ꓪꓴ-ꓢ ꓐꓯ ꓘꓶ ꓐꓲ ꓡ ꓐꓴ ꓮ ꓡ ꓐꓲ ꓡ ꓐꓴ ꓐꓯ ꓮ ꓟ ꓮ ꓡ ꓕꓽ ꓐꓯ ꓮ ꓟ ꓮ ꓡ ꓡ ꓡ ꓡ ꓮ ꓡ ꓕꓽ ꓐꓯ ꓮ ꓡꓲ ꓐꓯ ꓝꓲ ꓟ ꓡꓳ ꓖꓴ ꓮ ꓟ ꓠꓬ ꓐꓲ ꓡꓰꓳ ꓐꓲ ꓡꓰ ꓔꓬꓳ ꓠꓴ ꓢꓲ ꓥ ꓢꓲ ꓮ ꓡꓲ ꓡꓯ ꓐꓯ ꓐꓯ ꓓꓴ ꓟ ꓙꓵꓽ ꓢꓴ ꓛꓬ ꓪꓴ-ꓢ ꓐꓯ ꓘꓶ ꓐꓲ ꓡꓰ ꓖꓴ ꓟ ꓮ ꓡꓲ ꓡꓯ ꓐꓯ ꓮ ꓡꓲ ꓡꓯ ꓐꓯ ꓐꓯ ꓓꓴ ꓕꓲ ꓘꓶꓽ ꓟ ꓪꓴ ꓔꓲ ꓝꓸ ꓪꓴ ꓬꓴ ꓦꓰꓼ ꓠꓹ ꓟ ꓦꓬꓼ ꓠꓬꓲ ꓢꓲ ꓪꓴ-ꓢ ꓐꓯ ꓘꓶ ꓐꓲ ꓡꓳ ꓟ ꓬꓰ-ꓢꓴ ꓬꓲ ꓡꓳ ꓟ ꓪꓴꓸ ꓡꓰ ꓕꓽ ꓐꓯ ꓟ ꓕꓲ ꓫꓬꓹ ꓗꓷ ꓬꓰ ꓪꓴꓸ ꓡꓰ ꓠꓬꓲ ꓪꓴ-ꓢ ꓐꓯ ꓘꓶ ꓐꓲ ꓡꓰ ꓖꓴ ꓖꓳ ꓡꓱ ꓠꓬꓲ ꓟꓲ ꓣꓳ ꓮ ꓡꓲ ꓠꓬ ꓬꓰ-ꓢꓴ ꓙꓲ-ꓢꓴ ꓠꓯꓸꓼ ꓗꓪ ꓕꓶꓻ ꓞꓹ ꓟ ꓟꓽ ꓥ ꓠꓯ ꓟꓽ ꓙꓳ꓿ ꓖꓳ ꓡꓱ ꓥ ꓟꓲ ꓕꓱ ꓖꓳ ꓡꓱ ꓥ ꓟꓲ ꓐꓯ ꓕꓲ ꓘꓶꓽ ꓟ ꓕꓲ ꓪꓽ ꓐꓯ ꓕꓲ ꓥꓪ ꓝꓲ ꓕꓲ ꓗꓪ ꓮꓽ ꓢꓳ ꓐꓯ ꓓꓳ ꓖꓳ ꓡꓰ ꓮꓽ ꓙꓵ ꓐꓯ ꓓꓳ ꓖꓳ ꓕꓽ ꓠꓯ ꓮ ꓡꓲ ꓐꓯ ꓖꓳ ꓡꓱ ꓥ ꓟꓲ ꓕꓲ ꓘꓶꓽ ꓡ ꓕꓱ ꓮ ꓕꓲ ꓗꓹ ꓛꓲ ꓘꓶꓽ ꓪ ꓑ ꓕꓲ ꓘꓶꓽ ꓙꓳ ꓢꓲ ꓥ꓿ ꓟꓸ ꓟꓲ ꓕꓱ ꓡꓱ ꓕꓱ ꓡꓱ ꓵ ꓔꓯ ꓟꓶ ꓮ ꓡꓲ ꓗꓪ ꓮ ꓡꓲ ꓗꓪ ꓮ ꓡꓲ ꓪꓰ ꓧꓶꓹ ꓠꓴ ꓕꓲ ꓘꓶꓽ ꓛꓳ ꓡꓯ ꓢ ꓢꓴ ꓑꓮꓲ ꓐꓯ ꓓꓳ ꓐꓯ ꓓꓳ ꓖꓴ ꓮ ꓟꓶ ꓠꓯ ꓖꓳ ꓡꓱ ꓥ ꓟꓲ ꓐꓯ ꓔꓯ ꓟꓸ ꓟꓲ ꓙꓳ ꓡꓰ ꓢꓴ ꓥꓪ ꓙꓳ ꓐꓯ ꓔ꓿ ꓮ ꓡꓲ ꓖꓳ ꓡꓱ ꓥ ꓟꓲ ꓡꓳꓸ ꓠꓬ ꓮꓸ ꓫꓵ ꓐꓯ ꓢꓲ ꓖꓳ ꓡꓱ ꓥ ꓟꓲ ꓠꓴ ꓠꓽ ꓮꓸ ꓫꓵ ꓗꓪ ꓟꓲ ꓞꓳ ꓢꓲꓽ ꓬꓰ ꓕꓯ ꓖꓳ ꓡꓱ ꓥ ꓟꓲ ꓕꓱ ꓡꓱ ꓫꓵꓽ ꓗꓷ ꓠꓬ ꓝꓲ ꓮ ꓡꓲ ꓫꓵꓽ ꓒꓬꓱꓼ ꓠꓬ ꓝꓲ ꓕꓽ ꓙꓽ ꓫꓸ ꓠꓴ ꓠꓬ ꓞꓳ ꓢꓲꓽ ꓬꓰ ꓐꓯˍ꓿ ꓮ ꓟꓯ꓿ ꓠꓴ ꓠꓬ ꓞꓳ ꓢꓲꓽ ꓬꓰ ꓐꓯ ꓠꓲꓹ ꓫꓵˍ ꓟ ꓠꓴ ꓟꓲꓽ ꓐꓱ ꓘꓶ ꓠꓴ ꓔ ꓪꓴ ꓠꓴ ꓐꓲ ꓐꓱ ꓘꓶ ꓠꓬ ꓞꓳ ꓢꓲꓽ ꓬꓰ ꓠꓹ ꓟ ꓠꓴ ꓟꓲꓽ ꓐꓱ ꓘꓶ ꓥ꓿ ꓟꓲ ꓠꓯ ꓗꓪ ꓗꓷ ꓡꓰˍ ꓟ ꓫꓵꓽ ꓪꓴ ꓔꓯ ꓠꓴ ꓕ ꓖꓼ ꓠꓬ ꓟꓲ ꓠꓯ ꓗꓪ ꓒꓬꓱꓼ ꓡ ꓟ ꓫꓵꓽ ꓪꓴ ꓑꓶꓸ ꓓꓴ ꓠꓴ ꓠꓲꓹ ꓟ ꓕꓽ ꓫꓸ꓿ ꓟꓲ ꓠꓯ ꓗꓪ ꓒꓬꓱꓼ ꓡ ꓟ ꓫꓵꓽ ꓪꓴ ꓑꓶꓸ ꓓꓴ ꓠꓴ ꓠꓬ ꓕꓽ ꓮ ꓡꓲ꓿ ꓟꓲ ꓠꓯ ꓗꓪ ꓒꓬꓱꓼ ꓡ ꓟ ꓫꓵꓽ ꓪꓴ ꓑꓶꓸ ꓓꓴ ꓠꓴ ꓓꓵꓽ ꓙ ꓕꓽ ꓟꓬꓽ ꓓꓵꓽ ꓙ ꓟꓬꓽ ꓕꓽ ꓬꓰ꓿ ꓠꓴ ꓬꓰ ꓠꓹ ꓟ ꓕꓲ ꓢꓲꓽ ꓙꓳˍ ꓕꓲ ꓫꓵꓽ ꓙꓳˍ ꓠꓴ ꓐꓱ ꓶ꓿ ꓠꓴ ꓐꓱ ꓶ ꓚꓵ ꓚꓵ ꓔꓲ ꓠꓲ ꓦꓰꓼ ꓞꓹ ꓐ ꓠꓹ ꓟ ꓠꓴ ꓐꓱ ꓶ ꓧꓪꓸ ꓠꓹ ꓟ ꓙ ꓖꓴ ꓒꓲꓼ ꓕꓲ ꓟ ꓙꓳˍ ꓢꓲꓽ ꓢꓲ ꓐꓰ ꓐꓯˍ ꓕꓯ ꓢꓲꓽ ꓢꓲ ꓬꓰ ꓐꓯˍ ꓣꓱꓽ ꓔꓯ ꓦ ꓦ ꓟꓴ ꓟꓴ ꓕꓽ ꓬꓰ ꓢꓲꓽ ꓢꓲ ꓔꓬ ꓪꓴꓸ ꓕꓲ ꓘꓶꓽ ꓙꓳˍ꓿ ꓪꓴꓸ ꓕꓲ ꓘꓶꓽ ꓟ ꓖꓳ ꓡꓱ ꓥ ꓟꓲ ꓐꓯˍ ꓟ ꓔꓲ ꓗꓪ ꓖꓳ ꓡꓱ ꓥ ꓟꓲ ꓖꓳ ꓡꓱ ꓥ ꓟꓲ ꓠꓴ ꓪꓽ ꓠꓴ ꓪꓽ ꓠꓽ ꓮꓸ ꓫꓵ ꓗꓪ ꓟꓲ ꓞꓳ ꓢꓲꓽ ꓬꓰ꓿ ꓮꓸ ꓫꓵ ꓗꓪ ꓟꓲ ꓐꓯ ꓔ ꓮ ꓡꓲ ꓫꓵ ꓗꓪ ꓮ ꓡꓲ ꓫꓵ ꓗꓪ ꓛꓲ ꓞꓳ ꓢꓲꓽ ꓞꓳ ꓢꓲꓽ ꓢꓲꓽ ꓐꓰ ꓞꓳ ꓢꓲꓽ ꓬꓰ꓿ ꓫꓸ ꓙꓵˍ ꓟ ꓜꓲꓽ ꓢꓲ ꓕꓯ ꓶꓼ ꓓꓳ ꓫꓱꓹ ꓓꓳ ꓟꓸ ꓒ ꓟꓲꓽ ꓐꓱ ꓘꓶꓽ ꓟꓲꓽ ꓐꓱ ꓘꓶꓽ ꓬꓲꓼ ꓐꓲ ꓡꓰ ꓝꓲ꓿ ꓮ ꓟꓯ꓿ ꓫꓸ ꓙꓵˍ ꓟ ꓗꓪ ꓜꓲꓽ ꓘꓴ ꓠꓲꓹ ꓙꓳ꓿ ꓫꓸ ꓙꓵˍ ꓟ ꓠꓬ ꓠꓴ ꓗꓹ ꓟ ꓐ ꓡ꓿ ꓫꓸ ꓙꓵˍ ꓟ ꓠꓬ ꓓꓵꓽ ꓙ ꓚꓱꓹ ꓗꓪ ꓫꓸ ꓙꓵ ꓫꓵꓽ ꓒꓬꓱꓼ ꓡ ꓥ꓿ ꓠꓴ ꓔꓱꓹ ꓚꓵˍ ꓟ ꓐꓯ ꓘꓶ ꓔꓯꓹ ꓔ ꓟ ꓗꓪ ꓠꓴ ꓐꓱ ꓶ ꓮꓽ ꓘꓶꓸ ꓳ' ꓠꓷꓸ ꓠꓹ ꓫꓵꓽ ꓓꓵꓽ ꓙ ꓧꓶ ꓫꓵꓽ ꓒꓬꓱꓼ ꓡ ꓥꓳ꓿ ꓧꓪꓽ ꓗꓴ ꓓꓵꓽ ꓗꓪ ꓟꓲ ꓫꓸ ꓙꓵ ꓫꓵꓽ ꓒꓬꓱꓼ ꓡ ꓥꓳ꓿ ꓖꓳ ꓡꓱ ꓥ ꓟꓲ ꓠꓴ ꓜꓲꓽ ꓘꓴ ꓠꓲꓹ ꓙꓳ ꓢꓲ ꓠꓬꓲ ꓞꓳ ꓢꓲꓽ ꓬꓰ ꓢꓲ ꓠꓲ ꓶꓼ ꓓꓳ ꓫꓱꓹ ꓓꓳ ꓔꓯ ꓕꓽ ꓩꓴ ꓗꓷ꓿ ꓮ ꓟꓯ꓿ ꓶꓼ ꓓꓳ ꓫꓱꓹ ꓓꓳ ꓕꓽ ꓩꓴ ꓗꓷ꓿ Don't ever let it go. ꓮ ꓕꓯ ꓥ ꓟꓲ ꓕꓱ ꓟ ꓔꓯ ꓕꓽ ꓡꓲ ꓝꓲ꓾ ꓕꓽ ꓔꓷꓹ ꓡꓰ ꓕꓽ ꓖꓲ ꓡꓰ ꓕꓽ ꓒꓲꓼ ꓡꓰ ꓝꓲ꓿ ꓮ ꓐꓯˍ ꓟ ꓔꓴ ꓪꓽ ꓢꓳ ꓠꓴ ꓠꓬ ꓣꓳ ꓞꓳ ꓤ ꓕꓱ ꓕꓲ ꓟ ꓣꓳ ꓞꓳ ꓤ ꓕꓱ ꓟ ꓠꓯ ꓓꓵꓽ ꓙ ꓚꓱꓹ ꓗꓪ ꓣꓳ ꓦ ꓕꓲ ꓒꓳꓹ ꓗꓪ ꓞꓳ ꓢꓲꓽ ꓬꓰ ꓐꓱ ꓞꓳ ꓢꓲꓽ ꓬꓰ ꓟ ꓠꓬꓲꓽ ꓫꓵꓽ ꓙꓳ꓿ ꓕꓲ ꓫꓵꓽ ꓠꓬ ꓧꓪꓽ ꓗꓳ ꓓꓵꓽ ꓕꓲ ꓒꓳꓹ ꓗꓪ ꓢꓲꓽ ꓢꓲꓽ ꓬꓰ꓿ ꓠꓬꓲꓽ ꓫꓵꓽ ꓠꓬ ꓦ ꓕꓲ ꓒꓳꓹ ꓗꓪ ꓢꓲꓽ ꓞꓹ꓿ ꓢ ꓫꓵꓽ ꓠꓬ ꓪꓴ-ꓢ ꓬꓲ ꓶꓼ ꓓꓳ ꓫꓱꓹ ꓓꓳ ꓟ ꓕꓽ ꓩꓴ ꓗꓷ ꓚ ꓖꓶ ꓔꓬ꓿ ꓖꓳ ꓡꓱ ꓬꓰˍ ꓟ ꓗꓪ ꓐꓰ ꓠꓴ ꓚꓱꓹ ꓟꓶˍ ꓥꓳ꓿ ꓠꓴ ꓚꓱꓹ ꓟꓶˍ ꓥꓳ꓿ ꓬꓲꓼ ꓤ ꓠꓬꓲ ꓤ ꓐ ꓡꓰ ꓮꓸ ꓓꓲꓽ ꓗꓹ ꓛꓲ ꓥ ꓟꓲ ꓕꓱ ꓗꓪ ꓐꓯ ꓔꓬ ꓟ ꓖꓳ ꓡꓱ ꓥ ꓟꓲ ꓠꓴ ꓠꓽ ꓮꓸ ꓫꓵ ꓗꓪˍ ꓟꓲ ꓞꓳ ꓢꓲꓽ ꓬꓰ꓾ ꓞꓳ ꓢꓲꓽ ꓬꓰ꓿ ꓫꓸ ꓙꓵˍ ꓟ ꓜꓲꓽ ꓢꓲ ꓶꓼ ꓓꓳ ꓫꓱꓹ ꓓꓳ ꓟꓸ ꓒ ꓟꓲ ꓐꓱ ꓘꓶꓽ ꓬꓰ ꓐꓲ ꓡꓰ ꓝꓲ꓿ ꓕꓱ ꓗꓪ ꓠꓬ ꓟꓸ ꓒ ꓐꓯˍ ꓥ ꓟꓲ ꓣꓳ ꓠꓬ ꓟꓸ ꓒ ꓐꓯˍ ꓟ ꓟꓲ ꓠꓬ ꓥ ꓕꓱ ꓗꓪ ꓕꓲ ꓘꓶꓽ ꓐꓯˍ ꓠꓲ ꓡꓲ ꓢꓴ ꓟꓸ ꓢꓴ ꓔꓯ ꓟꓸ ꓒ ꓐꓯˍ꓿ ꓮꓽ ꓟ ꓥ ꓟꓲ ꓕꓱ ꓟꓲ ꓐꓱ ꓘꓶꓽ ꓔꓯ ꓐꓱ ꓢꓴ ꓥ꓿ ꓮ ꓥ ꓟꓸ ꓒ ꓥ ꓠꓽ ꓙꓵꓽ ꓪ ꓙꓳ ꓢꓴ ꓐꓱ ꓫꓵꓽ ꓟ ꓥ ꓕꓱ ꓘꓶꓽ ꓟ ꓕꓱ ꓪ ꓟꓸ ꓢꓴ ꓬꓲ ꓟꓸ ꓒ ꓬꓲ ꓟꓸ ꓟ ꓬꓲ ꓐꓱ ꓫꓵꓽ꓿ ꓮ ꓟꓯ꓿ ꓬꓲ ꓟꓸ ꓖꓶ ꓢꓴ ꓟꓸ ꓒ ꓬꓲ ꓟꓸ ꓖꓶ ꓢꓴ ꓟꓸ ꓟ ꓢꓴ ꓔꓯ ꓙ ꓖꓴ ꓧꓳꓽ ꓟꓳꓸ ꓖꓶ ꓢꓴ ꓢꓴ ꓔꓯ ꓟꓳꓸ ꓖꓶ ꓢꓴ ꓢꓴ ꓔꓯ ꓧꓳꓽ ꓖꓶ ꓢꓴ ꓟꓲꓽ ꓐꓬꓱꓼ ꓘꓶꓽ ꓟꓸ ꓒ ꓟꓸ ꓟꓸ ꓚꓱꓹ ꓗꓪ ꓟ ꓟꓲꓽ ꓐꓬꓱꓼ ꓘꓶꓽ ꓕꓲ ꓟ ꓔꓯ ꓬꓰ ꓐꓲ ꓡꓰ ꓝꓲ ꓐꓱ ꓫꓵꓽ꓿ ꓖꓳ ꓡꓱ ꓠꓬꓲ ꓠꓬꓲ ꓕꓱ ꓗꓪ ꓐꓯ ꓘꓶꓽ ꓔꓬ ꓟ ꓐꓯ ꓘꓶꓽ ꓕꓲ ꓟ ꓠꓬ ꓬꓲꓼ ꓤ ꓠꓬ ꓐ ꓡꓰ ꓟꓽ ꓶꓹ ꓡꓵ ꓠꓹ ꓟ ꓮꓽ ꓘꓶꓸ ꓣꓳ ꓚꓵˍ ꓥ꓿ ꓣꓳ ꓚꓵ ꓚꓵ ꓔꓲ ꓟꓲꓽ ꓕꓱ ꓟ ꓔꓯ ꓟꓲꓽ ꓐꓬꓱꓼ ꓘꓶꓽ ꓟꓯꓻ ꓠꓹ ꓟ ꓪꓴ-ꓢ ꓟꓲꓽ ꓐꓯ ꓓꓴ ꓕꓱ ꓟ ꓠꓬ ꓪꓴ-ꓢ ꓔꓯ ꓙꓲ-ꓢꓴ ꓙꓲ-ꓢꓴ ꓢꓲ ꓤ ꓐꓴ ꓟꓲꓽ ꓐꓬꓱꓼ ꓘꓶꓽ ꓐꓯ ꓓꓴ ꓟꓯꓻ ꓠꓹ ꓟ ꓕꓲ ꓫꓵꓽ ꓢꓲ ꓦ ꓡꓱ ꓣꓳ ꓟ ꓗꓹ ꓛꓲ ꓢꓯꓼ ꓟꓬ ꓝꓸ ꓟꓳ ꓟ ꓐꓯ ꓢꓲ ꓗꓹ ꓗꓷ ꓗꓹ ꓛꓲ ꓟ ꓖꓶ ꓐꓯ ꓖꓴ ꓟ ꓔ꓿ ꓪꓴ-ꓢ ꓬꓲ ꓣꓱꓽ ꓛꓰ ꓗꓪ ꓐꓰ ꓗꓹ ꓛꓲ ꓟ ꓐꓯ ꓖꓴ ꓟ ꓔ꓿ ꓗꓹ ꓛꓲ ꓖꓴ ꓡꓰ ꓢꓲ ꓟꓲꓽ ꓐꓬꓱꓼ ꓘꓶꓽ ꓟꓯꓻ ꓠ ꓔꓳ ꓫꓵꓽ꓿ ꓟꓲꓽ ꓐꓬꓱꓼ ꓘꓶꓽ ꓟꓯꓻ ꓢꓲ ꓠꓲ ꓗꓹ ꓛꓲ ꓐ ꓡ ꓟ ꓥ꓿ ꓮ ꓟꓯ꓿ ꓗꓹ ꓛꓲ ꓟ ꓟꓲꓽ ꓬꓰ ꓓꓳ ꓖꓴ ꓢꓲ ꓗꓹ ꓛꓲ ꓢꓲ ꓟꓲꓽ ꓐꓬꓱꓼ ꓘꓶꓽ ꓟꓯꓻ ꓡꓰ ꓐꓱ ꓢꓲ ꓮ ꓟ ꓪꓳ ꓫꓵꓽ꓿ ꓕꓲ ꓐꓱ ꓠꓬ ꓡꓰ ꓐꓯ ꓮ ꓠꓯ ꓕꓲ ꓟ ꓗꓷ ꓬꓲ ꓤ ꓢꓲ ꓢꓯꓼ ꓕꓵꓼ ꓢꓲ ꓗꓹ ꓛꓲ ꓐ ꓡ ꓟ ꓐꓱ ꓪꓴ-ꓢ ꓣꓱꓽ ꓛꓰ ꓐꓯ ꓠꓴ ꓪꓽ ꓣꓳ ꓪꓴ ꓟ ꓠꓬ ꓪꓴ ꓟ ꓠꓯ ꓪꓴ ꓟ ꓔꓯ ꓪꓴ ꓟ ꓔꓯ ꓣꓳ ꓠꓲꓹ ꓟ ꓔꓯ ꓒꓳꓹ ꓐꓯ ꓧꓳ ꓠ ꓔ꓿ ꓣꓳ ꓐꓱ ꓬꓲ ꓠꓯ ꓟꓲꓽ ꓬꓰ ꓗꓴ ꓡꓰ ꓢꓲ ꓠꓲ ꓣꓳ ꓐꓱ ꓬꓰ ꓓꓳ ꓡꓰ ꓢꓲ ꓣꓳ ꓔꓯ ꓠꓯ ꓩꓴ ꓗꓷ ꓟ ꓡꓴ ꓦ ꓗꓷ ꓟ ꓣꓳ ꓔꓯ ꓬꓲ ꓢꓯꓼ ꓟꓬ ꓕꓲ ꓞꓲꓼ ꓕꓲ ꓑ ꓖꓶ ꓓꓳ ꓖꓴ ꓡꓰ ꓫꓵꓽ ꓥꓳ꓿ ꓖꓳ ꓟ ꓑꓶꓸ ꓓꓴ ꓣꓳ ꓔꓯ ꓫꓸ ꓟꓳ ꓟ ꓫꓸ ꓟꓳ ꓟ ꓐꓯ ꓢꓲ ꓠꓲ ꓗꓹ ꓛꓲ ꓟ ꓢꓲ ꓡꓲ ꓟ ꓐꓯ ꓖꓴ ꓟ ꓓꓻ ꓬꓲ ꓪꓽ ꓟꓶ ꓖꓴ ꓔ ꓢꓲ ꓠꓬꓲ ꓥꓪ ꓢꓲ ꓒ ꓕꓲ ꓕꓲ ꓣꓳ ꓐꓱ ꓶ ꓠꓯ ꓟꓲꓽ ꓐꓬꓱꓼ ꓘꓶꓽ ꓟꓯ ꓓꓳ ꓟꓲꓽ ꓐꓬꓱꓼ ꓘꓶꓽ ꓟꓯ ꓒꓴꓽ ꓐꓷ ꓫꓸ ꓟꓳ ꓠꓲꓹ ꓗꓪ ꓐꓰ ꓣꓳ ꓟꓲꓽ ꓬꓰ ꓥ ꓟꓲ ꓮ ꓕꓲ ꓟ ꓥ ꓟꓲ ꓟꓽ ꓬꓰ ꓕꓽ ꓑ ꓥ ꓔꓯ ꓠꓲꓹ ꓢꓲ ꓡ ꓥ ꓢꓲ ꓬꓲ ꓐꓯ ꓘꓶꓽ ꓕꓲ ꓟ ꓟꓽ ꓚ ꓤ ꓥ ꓔꓯ ꓦꓯꓸ ꓑ ꓪꓴ-ꓢ ꓶꓼ ꓥꓳꓽ ꓟꓽ ꓙꓴꓽ ꓖꓶ ꓡ ꓶꓼ ꓤ ꓫꓵꓸ ꓤ ꓟꓽ ꓖꓶ ꓡ ꓥ ꓢꓲ ꓐꓯ ꓢꓲ ꓠꓲꓹ ꓟ ꓗꓪ ꓐꓰ ꓬꓰ ꓐꓷˍ ꓠꓬ ꓣꓳ ꓓꓵꓽ ꓙ ꓛ ꓡꓰꓳ꓿ ꓪꓴ-ꓢ ꓠꓯ ꓣꓳ ꓔꓯ ꓠꓴ ꓮ ꓠꓬ ꓝꓴꓲ ꓙꓳˍ ꓐꓯ ꓖꓶ ꓬꓲ ꓠꓵ ꓠꓲꓹ ꓠꓽ ꓠꓴ ꓐꓱ ꓶ ꓠꓽ ꓐꓯ ꓖꓴ ꓡꓰ ꓟꓽ ꓓ ꓗꓪ ꓛꓲ ꓙꓳ ꓞꓹ ꓢꓲ ꓣꓳ ꓮꓸ ꓫꓵ ꓡꓰ ꓟꓽ ꓥ ꓕꓽ ꓡꓰ ꓟꓴꓽ ꓗꓪ ꓫꓱꓸ ꓡ ꓖꓴ ꓢꓲ ꓠꓲ ꓮ ꓟꓶ ꓢꓲ ꓠꓲ ꓮ ꓠꓶ ꓥ ꓡ ꓕꓽ ꓢꓲ ꓕꓲ ꓧꓶꓸ ꓣꓳ ꓔꓯ ꓡꓳ ꓐꓱ ꓫꓵꓽ ꓪꓴ-ꓢ ꓟꓽ ꓥ꓿ ꓮ ꓟꓯ꓿ ꓣꓳ ꓮꓸ ꓫꓵ ꓡꓰ ꓟꓽ ꓥ ꓡꓯ ꓗꓪ ꓗꓪ ꓠꓲꓹ ꓜꓲꓽ ꓑ ꓡ ꓟ ꓘꓪ ꓠꓬꓹ ꓢꓲ ꓠꓲ ꓬꓲ ꓫꓱꓸ ꓡ ꓖꓴ ꓫꓵꓽ ꓪꓴ-ꓢ ꓐꓱ ꓫꓵꓽ ꓟꓽ ꓢꓷꓸ ꓢꓲ ꓒꓽ ꓐꓱ ꓡꓰ ꓐꓯ ꓟꓽ ꓗꓴꓸ ꓔ ꓕꓽ ꓡꓰ ꓬꓰ-ꓢꓴ ꓬꓲ ꓐꓯ ꓟꓽ ꓗꓴꓸ ꓔ ꓤ ꓡꓰ ꓟꓴꓽ ꓗꓪ ꓣꓳ ꓠꓲ ꓬꓲ ꓠꓵ ꓠꓲꓹ ꓫꓱꓸ ꓤ ꓠꓲꓹ ꓗꓪ ꓐꓰ ꓟꓲ ꓠꓯ ꓗꓪ ꓬꓯꓼ ꓛꓲ ꓡꓳ꓿ ꓮ ꓟꓶ ꓣꓳ ꓠꓲꓹ ꓐꓶꓹ ꓤ ꓔꓴ ꓔꓯ ꓡ ꓐꓰ ꓐꓶꓹ ꓤ ꓣꓳ ꓪꓽ ꓠꓬꓲ ꓡꓳ꓿ ꓐꓶꓹ ꓤ ꓣꓳ ꓢꓷꓸ ꓡꓳ꓿ ꓪꓴ-ꓢ ꓘꓶꓸ ꓗꓹ ꓛꓲ ꓖꓳ ꓟ ꓑꓶꓸ ꓓꓴ ꓠꓬꓲ ꓠꓬꓲ ꓣꓳ ꓬꓰ ꓔꓬ ꓟ ꓬꓲ ꓐꓱ ꓘꓶꓽ ꓟꓲꓽ ꓟꓯꓻ ꓔꓬ ꓟ ꓠꓯ ꓗꓹ ꓛꓲ ꓟ ꓠꓲꓹ ꓟ ꓗꓪ ꓐꓰ ꓣꓳ ꓠꓲꓹ ꓟ ꓠꓯ ꓗꓪ ꓮꓯꓼ-ꓢꓯꓼ-ꓟꓯꓼ ꓟꓽ ꓥ ꓢꓲ ꓡꓳ ꓫꓸ ꓡꓳ ꓫꓵꓽ ꓡꓳ ꓟꓲ ꓥꓪ ꓐꓯ ꓔ ꓠꓲꓹ ꓟ ꓔꓷꓹ ꓠꓲ꓾ ꓮ ꓟꓯ꓿ ꓠꓲꓹ ꓟ ꓔꓷꓹ ꓠꓲ ꓕꓱ ꓡꓱ ꓫꓵꓽ ꓠꓲꓹ ꓟ ꓗꓪ ꓣꓱꓽ ꓙ ꓟꓶˍ ꓟ ꓪꓴ-ꓢ ꓢꓲ ꓥꓳ ꓫꓵꓽ꓿ ꓖꓳ ꓡꓱ ꓠꓲ ꓣꓳ ꓐꓱ ꓶ ꓠꓽ ꓣꓳ ꓐꓱ ꓶ ꓡꓳꓼ ꓡꓰꓳ꓿ ꓣꓳ ꓐꓱ ꓶ ꓡꓳꓼ ꓡꓰꓳ꓿ ꓬꓲ ꓣꓱꓽ ꓛꓰ ꓬꓲ ꓠꓴ ꓠꓲꓹ ꓮꓽ ꓙꓵ ꓡꓳꓼ ꓡꓰ ꓟ ꓑꓶꓸ ꓓꓴ ꓠꓲ ꓠꓬꓲꓸ ꓠꓬꓲ ꓣꓳ ꓬꓰ ꓔꓬ ꓟ ꓟꓲ ꓐꓱ ꓘꓶꓽ ꓙꓵꓽ ꓠꓬ ꓕꓲ ꓟ ꓥꓳ꓿ ꓖꓳ ꓡꓱ ꓠꓲ ꓓ-ꓪꓴ ꓕꓲ ꓘꓶꓽ ꓠꓬ ꓪꓴ-ꓢ ꓐꓯ ꓘꓶ ꓔꓱꓹ ꓚꓵˍ ꓟ ꓔꓯ ꓦꓰꓼ ꓔ ꓡꓯ꓿ ꓪꓴ-ꓢ ꓐꓯ ꓘꓶ ꓬꓲ ꓔꓱꓹ ꓚꓵˍ ꓟ ꓐꓯ ꓘꓶ ꓕꓲ ꓟ ꓔꓯ ꓣꓳ ꓠꓲ ꓕꓲ ꓕꓳ ꓪꓴ ꓞꓳ ꓔ ꓡꓯ꓿ ꓮ ꓗꓪ ꓛꓲ ꓥ ꓟꓲ ꓣꓳ ꓠꓬ ꓗꓳꓸ ꓐꓳ ꓔ ꓐꓳ ꓗꓳꓸ ꓔ ꓐꓳ ꓮ ꓡꓲ ꓐꓯ ꓔ ꓦ ꓦ ꓟꓴ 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 ꓕꓽ ꓗꓷ ꓡꓰ ꓝꓲ꓿ ꓮ ꓡꓲ ꓗꓳ ꓫꓵꓽ ꓪ ꓦꓬꓼ ꓠꓬꓲ ꓗꓪ ꓛꓲ ꓡ ꓥ ꓟꓲ ꓣꓳ ꓐꓯ ꓘꓶ ꓕꓲ ꓟ ꓪꓴ-ꓢ ꓬꓲ ꓐꓯ ꓘꓶ ꓙꓵꓻ ꓫꓬꓹ ꓟ ꓐꓯ ꓘꓶ ꓕꓲ ꓕꓲ ꓘꓶ ꓔꓯ ꓣꓳ ꓢꓳꓸ ꓔ ꓠꓬ ꓟꓽ ꓥ ꓣꓳ ꓠꓲꓹ ꓟ ꓡꓰ ꓪ ꓗꓷ ꓔ ꓠꓬ ꓣꓳ ꓘꓴꓽ ꓣꓳ ꓔ ꓙ ꓫꓱꓽ ꓔ ꓠ ꓡꓳꓸ ꓟ ꓠꓲꓹ ꓟ ꓗꓪ ꓐꓰ ꓠꓲꓹ ꓠꓸ ꓑꓳ ꓗꓪ ꓐꓰ ꓕꓱ ꓡꓰ ꓣꓳ ꓬꓲ ꓠꓯꓸꓼ ꓗꓪ ꓮ ꓕꓯ ꓥ ꓬꓲ ꓪꓰ ꓛꓲ ꓠꓯꓸꓼ ꓗꓪ ꓫꓸ ꓑꓬ ꓖꓴ ꓟꓶˍ ꓠꓬ ꓣꓳ ꓐꓱ ꓶ ꓠꓬ ꓫꓸ ꓖꓶ ꓐꓱ ꓶ ꓥ ꓟꓲ ꓙꓲ ꓣꓳ ꓓꓴ ꓟꓽ ꓙꓳ꓿ ꓮ ꓡꓲ ꓫꓵꓽ ꓠꓬꓲ ꓒꓬꓱꓼ ꓡ ꓥ ꓟꓲ ꓣꓳ ꓐꓱ ꓶ ꓠꓬ ꓣꓳ ꓐꓱ ꓗꓳꓸ ꓓꓴ ꓣꓳ ꓟꓽ ꓥ ꓫꓸ ꓑꓬ ꓖꓴ ꓣꓳ ꓥꓳ ꓡꓳꓸ ꓓꓴ ꓕꓱ ꓡꓱ ꓫꓵꓽ ꓣꓳ ꓟꓶˍ ꓥꓳ꓿ ꓖꓳ ꓡꓱ ꓠꓬꓲ ꓣꓳ ꓮ ꓗꓪ ꓛꓲ ꓥ ꓟꓲ ꓢꓲ ꓒꓽ ꓬꓲ ꓦꓬꓼ ꓠꓬꓲ ꓥꓳ꓿ ꓮ ꓡꓲ ꓗꓪ ꓛꓲ ꓥ ꓟꓲ ꓪꓴ-ꓢ ꓬꓲ ꓚꓰꓼ ꓔ ꓟ ꓬꓲ ꓦꓬꓼ ꓠꓬꓲ ꓥꓳ꓿ ꓟꓽ ꓥ ꓮ ꓡꓲ ꓫꓵꓽ ꓗꓪ ꓛꓲ ꓟꓲ ꓬꓲ ꓕꓽ ꓟꓲ ꓡꓰ ꓝꓲ ꓡꓯ꓿ ꓠꓴ ꓟꓲꓽ ꓬꓰ ꓔꓬ ꓗꓪ ꓪꓴ-ꓢ ꓪꓴꓽ ꓐꓯ ꓪ ꓝꓲ꓿ ꓙ ꓫꓱꓽ ꓖꓶ ꓪꓴ-ꓢ ꓪꓴꓽ ꓔꓲ ꓐꓯ ꓪ ꓝꓲ꓿ ꓪꓽ ꓓꓯꓹ ꓓꓯ ꓖꓶ ꓪꓴ-ꓢ ꓪꓴꓽ ꓔꓲ ꓐꓯ ꓪ ꓝꓲ꓿ ꓜꓽ ꓟꓽ ꓜꓽ ꓔ ꓡꓰ ꓜꓽ ꓜꓽ ꓪꓽ ꓘꓴ ꓙꓳ ꓡꓰ ꓟꓽ ꓡꓳꓼ ꓢꓲ꓿ ꓕꓲ ꓧꓹ ꓧꓳꓽ ꓟ ꓕꓲ ꓟꓴ ꓙꓳ ꓔꓯ ꓮꓽ ꓘꓶꓸ ꓫꓸ ꓮꓽ ꓘꓶꓸ ꓪꓽ ꓘꓴ ꓙꓳ ꓘꓶꓸ ꓓꓰꓽ ꓢꓲ꓿ ꓮ ꓬꓲ ꓧꓳꓽ ꓕꓲ ꓟꓴ ꓚꓲ ꓞꓶꓻ ꓚ ꓦ ꓐꓯ ꓪꓽ ꓘꓴ ꓙꓳ ꓟꓽ ꓠꓽ ꓡꓳ ꓫꓵꓽ ꓠꓬꓲ ꓢꓲ꓿ ꓟꓽ ꓥ ꓠꓽ ꓕꓲ ꓟ ꓟꓶ ꓟꓶ ꓔꓲ ꓔꓳꓼ ꓡ ꓔ ꓟꓲ ꓫꓸ ꓟꓴ ꓟꓽ ꓘꓶꓸ ꓔꓲ ꓖꓶ ꓡ ꓐꓷˍ ꓟ ꓪꓴ-ꓢ ꓡꓰ ꓐꓯ ꓢꓲ꓿ ꓮ ꓡꓲ ꓠꓲ ꓟꓽ ꓥ ꓙꓳ ꓙꓳ ꓥꓶ ꓑꓲꓸ ꓤ ꓟ ꓙꓳ ꓖꓶ ꓫꓸ ꓟꓴ ꓐꓯ ꓡꓯ꓿ ꓐꓲ ꓡꓯ ꓪꓴꓽ ꓤ ꓟ ꓙꓳ ꓖꓶ ꓙꓳ ꓫꓸ ꓟꓴ ꓐꓯ ꓡꓯ꓿ ꓟꓽ ꓥ ꓟꓶ ꓞꓶꓸ ꓚꓱꓹ ꓤ ꓟ ꓩꓴ ꓖꓶ ꓫꓸ ꓟꓴ ꓟꓽ ꓟꓶ ꓞꓶꓸ ꓚꓱꓹ ꓧꓳ ꓪꓴ ꓟꓽ ꓓ ꓪꓽ ꓘꓶꓸ ꓒꓴ ꓖꓴ ꓪ꓿ ꓥ ꓧꓪ ꓠꓲ ꓟꓶ ꓞꓶꓸ ꓚꓱꓹ ꓟ ꓐꓲ ꓡꓯ ꓪꓴꓽ ꓗꓷ ꓤ ꓠꓴ ꓛꓵꓽ ꓗꓷ ꓤ ꓟꓶ ꓢꓱ ꓧꓳ꓿ ꓮ ꓡꓲ ꓠꓬꓲ ꓟꓲ ꓟꓲ ꓣꓳ ꓦꓬꓼ ꓠꓬꓲ ꓕꓲ ꓟ ꓗꓪ ꓮ ꓡꓲ ꓫꓵꓽ ꓜꓶꓻ ꓦꓬꓼ ꓠꓬꓲ ꓗꓪ ꓟꓲ ꓪꓴ-ꓢ ꓜꓽ ꓟ ꓔꓲ ꓫꓸ ꓟꓴ ꓐꓯ ꓓꓴ ꓟꓽ ꓞꓲ ꓮꓸ ꓙꓵ ꓓꓳ ꓓꓴ ꓟꓽ ꓙꓳ ꓮ ꓡꓲ ꓔ ꓖꓶ ꓫꓸ ꓟꓴ ꓟꓽ ꓓꓰ ꓐꓯ ꓡꓯ꓿ ꓟꓸ ꓒ ꓕꓲ ꓣꓳ ꓔꓬ ꓥ ꓬꓲ ꓤ ꓠꓴ ꓦꓰꓼ ꓣꓳ ꓟꓽ ꓙꓲ ꓟꓶ ꓡꓰꓳ ꓢꓯꓼ ꓟꓬ ꓮ ꓡꓲ ꓥ ꓢꓯꓼ ꓟꓬ ꓟꓶ ꓡꓰꓳ꓿ ꓦꓰꓼ ꓣꓳ ꓟꓽ ꓙꓲ ꓫꓵ ꓖꓴ ꓪꓴꓸ ꓕꓯ ꓟꓶ ꓡꓰ ꓐꓯ ꓔ ꓪꓴ-ꓢ ꓟꓽ ꓛꓵ ꓡꓰ ꓐꓯꓳ ꓡꓯ ꓟꓽ ꓐꓯ ꓪꓰ꓿ ꓟꓽ ꓛꓵꓽˍ ꓓꓰ ꓐꓯꓳ ꓡꓯ ꓣꓳ ꓐꓱ ꓣꓳ ꓗꓪ ꓛꓲ ꓠꓴ ꓔꓯ ꓥ ꓟꓲ ꓡꓰ ꓟꓽ ꓓ ꓖꓳ ꓡꓱ ꓟꓽ ꓛꓵꓽˍ ꓓꓰ ꓠꓲꓹ ꓟ ꓗꓳꓸ ꓖꓶ ꓡꓰ ꓟ ꓪꓴ-ꓢ ꓐꓯ ꓚꓰꓼˍ ꓡꓰ꓿ ꓖꓳ ꓡꓱ ꓠꓬꓲ ꓠꓬꓲꓸ ꓠꓬꓲ ꓣꓳ ꓜꓶꓻ ꓠꓬꓲ ꓗꓪ ꓟꓲ ꓫꓸ ꓥ ꓟꓲ ꓢ ꓥ ꓟꓲ ꓪꓴ-ꓢ ꓑꓶꓸ ꓓꓴ ꓣꓳ ꓠꓬ ꓫꓵꓻ ꓗꓴ ꓑꓴ ꓙꓰ ꓡꓯ꓾ ꓣꓱꓽ ꓛꓰ ꓑꓶꓸ ꓓꓴ ꓣꓳ ꓠꓲꓹ ꓗꓪ ꓫꓵꓻ ꓙꓰ ꓡꓯ꓿ ꓦꓬꓼ ꓠꓬꓲ ꓮ ꓡꓲ ꓫꓴ ꓗꓷ ꓡ ꓥ ꓟꓲ ꓗꓸ ꓠꓯꓸ ꓢꓴ ꓟꓽ ꓡꓳꓸ ꓟꓶ ꓙꓰ ꓗꓪ ꓡꓳꓸ ꓙꓰ ꓡꓯ꓿ ꓠꓴ ꓐꓰ ꓪꓴ-ꓢ ꓠꓬꓲꓽ ꓘꓳ ꓚ ꓔꓬ ꓮꓽ ꓘꓶꓸ ꓣꓳ ꓚꓵˍ ꓥ꓿ ꓠꓴ ꓠꓲꓹ ꓟ ꓕꓱ ꓕꓲ ꓟ ꓙꓵꓻ ꓠꓲꓹ ꓕꓲ ꓟ ꓟ ꓬꓲ ꓠꓬꓲ ꓢꓶꓽ ꓟ ꓐꓳ ꓔꓬ꓿ ꓠꓴ ꓠꓯꓸ ꓪꓽ ꓙꓳˍ ꓟ ꓙꓵꓻ ꓠꓲꓹ ꓕꓲ ꓟ ꓬꓲ ꓢꓯꓸ ꓔꓲ ꓥ ꓐꓷˍ꓿ ꓮ ꓡꓲ ꓗꓷ ꓦ ꓬꓲ ꓙꓴꓽ ꓗꓲ ꓔꓲ ꓗꓷ ꓖꓳ ꓪꓰ ꓟꓽ ꓥ꓿ ꓙꓵꓻ ꓠꓲꓹ ꓠꓬꓲ ꓢꓶꓽ ꓕꓲ ꓟ ꓐꓳ ꓡꓰ ꓛꓳꓼ ꓠꓬꓹ ꓐꓷˍ꓿ ꓖꓳ ꓟ ꓔꓯ ꓣꓳ ꓠꓬ ꓣꓳ ꓚꓲ ꓛꓬ ꓜꓻ ꓠꓬꓲ ꓟꓲ ꓠꓬꓲ ꓠꓹ ꓔ꓿ ꓖꓳ ꓟ ꓠꓬ ꓪꓴ-ꓢ ꓐꓯ ꓘꓶ ꓕꓲ ꓕꓲ ꓘꓶꓽ ꓗꓪ ꓐꓰ ꓣꓳ ꓠꓬ ꓡꓯꓼ ꓛꓲ ꓐ ꓡ ꓥ꓿ ꓫꓬꓹ ꓕꓳ ꓕꓲ ꓕꓲ ꓗꓪ ꓣꓳ ꓔꓯ ꓧꓳꓽ ꓙꓰˍ ꓥꓳ꓿ ꓮ ꓗꓪ ꓛꓲ ꓥ ꓟꓲ ꓖꓳ ꓡꓱ ꓠꓬꓲ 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 ꓙꓻ ꓡꓯꓽ ꓘꓳ ꓠꓲꓹ ꓫꓵˍ ꓟ ꓠꓬ ꓕꓲ ꓠꓬ ꓠꓬꓲ ꓠꓲꓹ ꓟ ꓕꓽ ꓶꓻ ꓡꓶ ꓡꓰ ꓝꓲ ꓡꓯ꓿ ꓠꓬꓲꓸ ꓠꓬꓲ ꓟꓲ ꓠꓯ ꓗꓪ ꓐꓰ ꓐꓯ ꓘꓶꓽ ꓐꓯ ꓖꓴ ꓟꓽ ꓓ ꓓꓳ ꓡ ꓟ ꓦꓬꓼ ꓠꓬꓲ ꓥꓳ꓿ ꓚꓵ ꓚꓵ ꓜꓻ ꓓꓰꓽ ꓡꓰ ꓠꓹ ꓟ ꓐꓱ ꓶ ꓬꓲ ꓐꓯ ꓘꓶꓽ ꓔꓱꓹ ꓚꓵˍ ꓟ ꓗꓪ ꓐꓰ ꓦꓰꓼ ꓞꓹ ꓝꓲ ꓠꓲ ꓬꓲ ꓚꓰꓼ ꓬꓲ ꓫꓵꓼ ꓮꓽ ꓙꓵ ꓮ ꓡꓲ ꓫꓵꓽ ꓟꓽ ꓥ꓿ ꓬꓲ ꓚꓵ ꓟ ꓬꓲ ꓚꓰꓼ ꓮꓽ ꓙꓵ ꓔꓯ ꓒꓯꓼ ꓐ ꓠꓹ ꓟ ꓪꓴ-ꓢ ꓬꓲ ꓔꓱꓹ ꓚꓵˍ ꓟ ꓐꓯ ꓘꓶꓽ ꓕꓲ ꓟ ꓗꓪ ꓐꓰ ꓢꓲ ꓒꓯꓼ ꓐ ꓡ ꓥ꓿ ꓬꓰ-ꓢꓴ ꓙꓲ-ꓢꓴ ꓬꓲ ꓟꓶ ꓗꓪ ꓬꓲ ꓔꓯ ꓜꓻ ꓠꓬꓲˍ ꓕꓯ ꓮꓸ ꓫꓵ ꓪꓽ ꓬꓰ ꓫꓸ ꓕꓱˍ꓾ ꓪꓴ-ꓢ ꓬꓲ ꓐꓯ ꓘꓶꓽ ꓗꓪ ꓦꓰꓼ ꓤ ꓬꓰ ꓫꓸ ꓕꓱˍ ꓥ꓿ ꓮ ꓟꓯ꓿ ꓬꓲ ꓔꓯ ꓢ-ꓓꓯ ꓗꓪ ꓜꓻ ꓠꓬꓲˍ ꓕꓲ ꓑꓹ ꓟ ꓦꓳ ꓕꓱ ꓡꓱ ꓬꓰ ꓡꓰ ꓟ ꓖꓳ ꓡꓱ ꓬꓰ ꓟ ꓕꓱ ꓡꓱ ꓬꓰ ꓡꓰ ꓟ ꓪꓽ ꓘꓴ ꓢꓲꓽ ꓠꓲ ꓟ ꓕꓲ ꓑꓹ ꓠꓬꓲ ꓢꓲꓽ ꓟ ꓟꓽ ꓐꓯ ꓢꓲ꓿ ꓮ ꓟꓯ꓿ ꓪꓴ-ꓢ ꓬꓲ ꓐꓯ ꓘꓶꓽ ꓗꓪ ꓦꓰꓼ ꓤ ꓠꓲ ꓢ-ꓓꓯ ꓔꓳꓹ ꓐ ꓡ꓿ ꓠꓬꓲꓸ ꓠꓬꓲ ꓠꓴ ꓥ ꓟꓲ ꓮ ꓗꓪ ꓛꓲ ꓥ ꓟꓲ ꓕꓱ ꓬꓰ-ꓢꓴ ꓙꓲ-ꓢꓴ ꓬꓰ ꓗꓷ ꓟ ꓬꓲ ꓦꓰꓼ ꓓꓴ ꓕꓲ ꓟ ꓞꓹ ꓦꓰꓼ ꓤ ꓣꓳ ꓔꓳꓹ ꓐ ꓡ ꓠꓹ ꓔ ꓥ꓿ ꓖꓳ ꓡꓱ ꓠꓬꓲ ꓮ ꓡꓲ ꓕꓱ ꓥ ꓟꓲ ꓣꓳ ꓠꓲꓹ ꓟ ꓠꓯꓸꓼ ꓗꓪ ꓜꓽ ꓜꓲꓼ ꓔ ꓡꓯ꓿ ꓮ ꓡꓲ ꓕꓱ ꓥ ꓟꓲ ꓠꓲꓹ ꓟ ꓠꓯꓸꓼ ꓗꓪ ꓜꓲ ꓜꓲ ꓪꓴ-ꓢ ꓐꓯ ꓘꓶꓽ ꓗꓷ ꓔ ꓡꓯ ꓐꓰ ꓕꓲ ꓠꓬꓲ ꓘꓶꓽ ꓢꓯꓼ ꓖꓶ ꓠꓲꓹ ꓫꓵˍ ꓟ ꓕꓱ ꓡꓱ ꓛꓬ ꓓꓴ ꓥꓳ꓿ ꓮꓽ ꓙꓵ ꓕꓯ ꓢꓲ ꓗꓪ ꓪꓴ-ꓢ ꓣꓱꓽ ꓛꓰ ꓟꓶ ꓝꓲ꓿